ꓧꓪ ꓧꓪ꓿ ꓮꓽ ꓙꓵ ꓢꓴ ꓔꓯ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓪꓴ-ꓢ ꓬꓲ ꓟꓸ ꓟꓲ ꓠꓬ ꓬꓲ ꓪꓴꓸ ꓕꓲ ꓝꓲ ꓪꓴꓸ ꓔꓴ ꓓꓴ ꓠꓬ ꓟꓳꓸ ꓖꓶ ꓓꓴ ꯊꓳ ꓶ 3 ꓕꓱ 10 ꓝꓲꓸ ꓗꓪ ꓐꓰ ꓪꓴꓸ ꓔꓴ ꓓꓴ ꓥ ꓪ꓿ ꓥꓪ ꓕꓵꓼ ꓪ ꓔꓯ ꓠꓴ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓐꓴ ꓔꓯ ꓜꓻ ꓠꓬꓲ ꓠꓹ ꓟ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓠꓹ ꓟ ꓥꓪ ꓡꓰ ꓫ ꓙ ꓥꓳ꓿ ꓠꓬꓲ ꓟꓲ ꓫ ꓙ ꓥꓳ ꓐꓯˍ ꓟ ꓕꓱ ꓟ ꓠꓬ ꓫ ꓑꓬ ꓖꓴ ꓢ ꓟꓽ ꓗꓪ ꓐꓰ ꓙꓻ ꓡꓯꓽ ꓘꓳ ꓓꓴ ꓥ ꓡꓳ꓿ ꓟꓲ ꓠꓯ ꓕꓱ ꓟ ꓠꓯꓸꓼ ꓗꓪ ꓠꓬ ꓟꓵꓽ ꓕꓯ ꓗꓳꓹ ꓕꓯ ꓗꓪ ꓫꓸ ꓙꓵ ꓟꓶ ꓙꓲ ꓓꓴ ꓮꓽ ꓠꓱˍ ꓟꓲ ꓙꓳ꓾ ꓮ ꓟꓶˍ ꓟꓲ ꓙꓳ꓾ ꓟꓲꓽ ꓕꓯˍ ꓟꓲ ꓙꓳˍ ꓥꓳ꓿ ꓮ ꓡꓲ ꓔ ꓡꓲ ꓔ ꓕꓲ ꓗꓪ ꓒꓲ-ꓡ-ꓕꓷ-ꓒꓲ-ꓬ ꓘꓴ ꓜꓲ ꓞꓳ ꓔꓯ ꓐꓯ ꓖꓶˍ ꓟ ꓡꓰ ꓐꓰ ꓥꓪ ꓜꓲꓽ ꓘꓴˍ ꓟ ꓐꓯ ꓘꓶꓽ ꓔꓯ ꓠꓴ ꓒꓵꓽ ꓛꓳˍ ꓟ ꓑꓶꓸ ꓓꓴ ꓠꓴ ꓔꓯ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓫ ꓙ ꓥꓳ ꓐꓰ ꓕꓲ ꓗꓪ ꓒꓲ-ꓡ-ꓕꓷ-ꓒꓲ-ꓬ ꓘꓴ ꓜꓲ ꓞꓳ ꓔꓯ ꓕꓱ ꓡꓱ ꓐꓯ ꓖꓶˍ ꓐꓷ꓿ ꓠꓬꓲꓸ ꓟꓲ ꓪꓴ-ꓢ ꓬꓲ ꓐꓯ ꓘꓶꓽ ꓠꓯꓸꓼ ꓗꓪ ꓢꓯꓸ ꓔꓬ ꓢꓴ ꓔꓯ ꓠꓬ ꓪꓴ-ꓢ ꓡꓰ ꓫ ꓙ ꓥꓳ ꓐꓯˍ ꓟ ꓬꓲ ꓟꓸ ꓟꓲ ꓥ ꓪ꓿ ꓠꓬꓲ ꓟꓲ ꓣꓳ ꓕꓲ ꓗꓪ ꓜꓲꓽ ꓢ ꓢꓴ ꓐꓴ ꓥ ꓟꓲ ꓪꓴꓸ ꓡꓰ ꓥꓳ꓿ ꓪꓴ-ꓢ ꓐꓯ ꓘꓶꓽ ꓪꓴꓸ ꓠꓬꓲ ꓕꓲ ꓗꓪ ꓜꓲꓼ ꓡ ꓢꓲ ꓠꓲ ꓕꓲ ꓠꓲꓹ ꓕꓲ ꓪꓺꓼ ꓪꓴ-ꓢ ꓔꓯ ꓫꓱꓸ ꓖꓶ꓿ ꓕꓲ ꓗꓪ ꓬꓲ ꓫꓵꓹ ꓙꓵꓽ ꓣꓱꓽ ꓗꓴꓸ ꓢꓴ ꓟꓶ ꓫꓵꓽ ꓟꓶ ꓙꓵꓽ ꓣꓱꓽ ꓗꓴꓸ ꓢꓴ ꓪꓴꓸ ꓟꓽ ꓟꓲ ꓪꓴ-ꓢ ꓔꓯ ꓫꓱꓸ ꓖꓶˍ ꓟ ꓟꓽ ꓐꓲ ꓜꓲꓼ ꓟꓽ ꓗꓷ ꓡꓰ ꓠꓹ ꓟ ꓕꓲ ꓣꓳ ꓕꓲ ꓫꓵꓽ ꓕꓲ ꓣꓳ ꓕꓲ ꓫꓵꓽ ꓟꓲꓽ ꓔꓯꓹ ꓡ ꓢꓲ ꓕꓲ ꓠꓽ ꓡꓰ ꓕꓲ ꓠꓽ ꓗꓪ ꓪꓴ-ꓢ ꓡꓰ ꓢꓯꓼ ꓧꓳꓽ ꓖꓶ ꓡ ꓟ ꓔꓯ ꓛꓳ ꓢꓲ ꓕꓱ ꓡꓱ ꓣꓱꓽ ꓙ ꓔꓬ ꓟ ꓬꓲ ꓠꓲꓹ ꓡꓶꓽ ꓠꓯꓸꓼ ꓗꓪ ꓢꓯꓸ ꓔꓬ ꓟ ꓠꓬ ꓪꓴ-ꓢ ꓓꓵꓽ ꓡꓯꓼ ꓠꓯꓸꓼ ꓗꓪ ꓔꓬ ꓟ ꓫ ꓑꓬ ꓖꓴ ꓠꓯꓸꓼ ꓗꓪ ꓔꓬ ꓟ ꓥ ꓪ꓿ ꓖꓳ ꓡꓱ ꓥ ꓟ ꓑꓶꓸ ꓓꓴ ꓫ ꓑꓬ ꓖꓴ ꓕꓱ ꓟ ꓗꓪ ꓐꓰ ꓢ ꓖ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓟ ꓠꓬ ꓠꓴꓽ ꓪꓽ ꓦꓲ ꓡꓰ ꓥ ꓡꓳ꓿ ꓬꓲ ꓚꓰ ꓬꓲ ꓪꓴꓸ 7 ꓕꓱ 1 ꓝꓲꓸ 3 ꓝꓲꓸ ꓗꓪ꓾ ꓬꓲ ꓚꓰ ꓬꓲ ꓪꓴꓸ 7 ꓕꓱ 1 ꓝꓲꓸ 3 ꓝꓲꓸ ꓗꓪ ꓬꓰ-ꓧꓳ-ꓧꓪ ꓡꓰ ꓠꓴ ꓪꓽ ꓔꓯ ꓠꓴ ꓮ ꓐꓲ ꓠꓴ ꓕꓲ ꓦꓲ ꓢꓴ ꓮꓽ ꓙꓵ ꓦꓲ ꓡꓰ ꓠꓯꓸꓼ ꓗꓪ ꓓꓵꓽ ꓙꓰ꓿ ꓮ ꓡꓲꓳ ꓐꓯ ꓠꓬ ꓕꓱ ꓕꓲ ꓤꓶꓻ ꓢꓴ ꓗꓳꓸ ꓡꓳ ꓗꓪ ꓥꓪ ꓟꓲꓽ ꓙꓬ ꓗꓪ ꓙꓵꓻ ꓫꓬ ꓢꓴ ꓠꓴ ꓕꓲ ꓣꓳˍ ꓡꓰ ꓥ ꓟ ꓥꓪ ꓟꓳꓻ ꓗꓷꓳ꓿ ꓠꓴ ꓮ ꓐꓲ ꓕꓲ ꓛꓳꓺꓼ ꓢꓯꓸ ꓫꓵꓽ ꓢꓯꓸ ꓙꓵꓽ ꓮ ꓡꓲ ꓕꓲ ꓫꓵꓽˍ ꓟꓲ ꓬꓲ ꓑꓸ ꓫꓵꓽ ꓟ ꓬꓲ ꓟ ꓫꓵꓽ ꓟ ꓟꓽ ꓫꓬꓻ ꓟ ꓢꓯꓸ ꓫꓵꓽ ꓮ ꓡꓲ ꓕꓲ ꓟꓽ ꓟꓲ ꓕꓲ ꓫꓵꓽ ꓕꓲ ꓜꓱꓻ ꓬꓲ ꓑꓸ ꓕꓲ ꓟ ꓬꓲ ꓟ ꓕꓲ ꓟ ꓧꓳꓽ ꓓꓵꓽ ꓙꓰ꓿ ꓟꓵꓽ ꓪꓴꓽ ꓗꓪ ꓟ ꓠꓬꓹ ꓫꓵꓽ ꓠꓬꓹ ꓙꓵꓽ ꓐꓯ ꓖꓴ ꓟꓽ ꓓ꓿ ꓳꓸ ꓟ ꓣꓳ ꓠꓴꓽ ꓪꓽ ꓟꓸ ꓟꓲ ꓟ ꓣꓳ ꓢꓷꓸ ꓓꓴ ꓟ ꓥꓳ ꓐꓯ ꓠꓲꓹ ꓫꓵˍ ꓕꓯ ꓠꓴꓽ ꓪꓽ ꓦꓬꓼ ꓠꓬꓲ ꓗꓪ ꓪꓴ-ꓢ ꓔꓯ ꓙꓳ ꓒꓵꓽ ꓢꓴ ꓟꓽ ꓙꓳ ꓡꓰꓳ꓿ ꓪꓴ-ꓢ ꓔꓯ ꓧꓪ ꓢꓴ ꓟꓽ ꓙꓳ ꓡꓰꓳ꓿ ꓕꓱ ꓡꓱ ꓗꓽ ꓟ ꓑꓶꓸ ꓓꓴ ꓠꓴꓽ ꓪꓽˍ ꓐꓰ ꓬꓲ ꓕꓲ ꓦꓲ ꓢꓴˍ ꓡꓰ ꓟꓽ ꓥ ꓠꓬ ꓪꓴ-ꓢ ꓔꓯ ꓢꓷꓸ ꓢꓴ ꓟꓽ ꓙꓳˍ ꓙꓳ꓿ ꓖꓳ ꓡꓱ ꓥ ꓟ ꓑꓶꓸ ꓓꓴ ꓬꓲ ꓚꓰ ꓬꓲ ꓪꓴꓸ ꓛꓳꓼ ꓕꓱ ꓗꓪ ꓐꓯˍ ꓕꓽ ꓪꓴ-ꓢ ꓜꓽ ꓐꓴ ꓡꓰ ꓡꓻ ꓢꓲ ꓠꓲ ꓟꓲ ꓠꓯ ꓡ ꓞꓳ ꓮꓸ ꓟꓲꓽ ꓔꓯ ꓘꓶꓻ ꓡꓶꓽ ꓡ ꓢꓲꓽ ꓥ ꓐꓯꓳ꓿ ꓕꓱ ꓡꓱ ꓥꓶˍ ꓟ ꓓꓰꓽ ꓐꓲ ꓡꓰˍ ꓟ ꓑꓶꓸ ꓓꓴ ꓪꓴ-ꓢ ꓠꓬ ꓕꓲ ꓟꓲ ꓠꓯ ꓡꓱꓸꓼ ꓔꓯ ꓐꓯ ꓟꓴ ꓘꓶꓽ ꓠꓹ ꓟ ꓓꓵꓽ ꓙꓽ ꓞꓷꓹ ꓗꓷꓳ꓿ ꓬꓲꓻ ꓙꓬ ꓗꓪ ꓐꓰ ꓟꓶꓸ ꓫꓵꓻ ꓝꓲ ꓠꓹ ꓟ ꓢꓪꓸ ꓗꓷꓳ ꓙꓳ꓿ ꓕꓱ ꓡꓱ ꓢꓪꓸ ꓗꓷˍ ꓟ ꓑꓶꓸ ꓓꓴ ꓠꓴꓽ ꓪꓽ ꓔꓯ ꓐꓯ ꓖꓶꓳ꓿ ꓮꓽ ꓢꓳꓹ ꓬꓲ ꓪꓴꓸ ꓕꓲ ꓝꓲ ꓵˍ ꓟ ꓗꓪ ꓥꓪ ꓜꓲꓽ ꓘꓴˍ ꓟ ꓐꓯ ꓘꓶꓽ ꓔꓯ ꓥꓪ ꓐꓯ ꓘꓶꓽ ꓔꓯ ꓠꓴ ꓒꓵꓽ ꓛꓳˍ ꓠꓬꓲ ꓟꓵꓽ ꓕꓯ ꓗꓳꓹ ꓕꓯ ꓗꓪ ꓡꓻˍ ꓟ ꓫꓵꓽ ꓠꓬꓲ ꓜꓻ ꓠꓬꓲ ꓡ ꓟ ꓙꓲ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓫ ꓙ ꓥꓳ ꓐꓯˍ ꓟ ꓠꓬ ꓠꓴꓽ ꓪꓽ ꓔꓯ ꓟꓽ ꓗꓷ ꓡꓰ ꓝꓲ ꓫ ꓙˍ ꓟ ꓔꓯ ꓟꓳꓸ ꓡꓳꓸ ꓟꓴ ꓓ ꓥ꓿ ꓠꓴꓽ ꓪꓽ ꓦꓲ ꓡꓲ ꓗꓪ ꓓꓵꓽ ꓙꓰ ꓢꓴ ꓥ ꓕ ꓑꓳꓸ ꓠꓬ ꓮꓸ ꓫꓵˍ ꓟꓲ ꓙꓽ ꓫꓸ ꓟꓽ ꓛꓲ ꓪ꓿ ꓢꓲ ꓡꓲ ꓐꓰ ꓕꓲ ꓘꓳꓼ ꓕꓲ ꓦ ꓕꓲ ꓠꓬꓲ ꓗꓪ ꓛꓲ ꓦꓲ ꓡꓲ ꓠꓯꓸꓼ ꓗꓪ ꓡꓱꓼ ꓔꓬ ꓕ ꓑꓳꓸ ꓗꓹ ꓛꓲ ꓛꓲꓼ ꓔꓬ ꓗꓸ ꓠꓯꓸ ꓙꓵꓹ ꓑꓲ ꓡ ꓕꓯ ꓦꓲ ꓡꓲ ꓗꓪ ꓐꓰ ꓓꓳ ꓬꓰ ꓢꓲ ꓠꓲ ꓠꓲꓹ ꓛꓵꓽ ꓛꓵꓽ ꓗꓹ ꓟ ꓟꓵꓽ ꓗꓪ ꓟꓲ ꓠꓯ ꓕꓯꓽ ꓢꓲ ꓗꓪ ꓓꓳ ꓡ ꓪ ꓬꓳ ꓙꓳ꓿ ꓬꓲꓼ ꓤ ꓠꓬꓲ ꓤ ꓐꓴ ꓕꓲ ꓗꓪ ꓬꓲ ꓚꓰ ꓬꓲ ꓪꓴꓸ ꓛꓳꓼ ꓕꓱ 16 ꓝꓲꓹ ꓗꓪ ꓕꓱ ꓡꓱ ꓐꓳ ꓔ ꓡꓳ꓿ 16 ꓦꓲ ꓒꓬꓽ ꓟꓷꓽ ꓠꓯꓸ ꓘꓪ ꓕꓲ ꓛꓬꓹ ꓟꓴˍ ꓟ ꓠꓬꓲ ꓟꓳ ꓒꓲꓼ ꓕꓲ ꓒꓲꓼ ꓫꓬꓹ ꓢꓲ ꓦꓲ ꓡꓲ ꓬꓲ ꓘꓶꓽ ꓗꓹ ꓘꓶꓽ ꓕꓲ ꓒꓲꓼ ꓫꓬꓹ꓿ ꓦꓲ ꓡꓲ ꓠꓬ ꓠꓯꓸ ꓘꓪ ꓕꓲ ꓝꓸ ꓠꓬꓲꓽ ꓝꓸ ꓢ ꓝꓸ ꓫꓬꓹ꓿ ꓦꓲ ꓡꓲ ꓕꓱ ꓟ ꓥ ꓟꓲ ꓮ ꓡꓲ ꓫꓬꓹ ꓠ ꓔ ꓟ ꓪꓴ-ꓢ ꓡꓰ ꓟꓸ ꓦ ꓐꓷ꓿ ꓢ ꓝꓸ ꓦꓲ ꓫꓬꓹ ꓙꓳ꓿ ꓢ ꓝꓸ ꓦꓲ ꓫꓬꓹ ꓐꓯˍ ꓟ ꓠꓬ ꓮ ꓟꓶ ꓣꓳ ꓜꓶꓻ ꓦꓬꓼ ꓠꓬꓲ ꓠꓯꓸꓼ ꓗꓪ ꓠꓬ ꓟ-ꓕꓲ 28 ꓕꓱ 19 ꓝꓲꓸ ꓗꓪ ꓐꓹ ꓐ ꓮ ꓐꓲ ꓢꓲꓽ ꓫꓬ ꓟ ꓟꓬꓱꓺ ꓕꓱ ꓟ ꓠꓬ ꓢ ꓝꓸ ꓡꓰ ꓐꓰ ꓗꓹ ꓡꓳ꓿ ꓮꓽ ꓠꓱ ꓠꓴꓽ ꓪꓽ ꓦꓲ ꓡꓲ ꓢ ꓝꓸ ꓦꓲ ꓠꓯꓸꓼ ꓗꓪ ꓡꓱꓼ ꓔꓬ ꓢꓴ ꓥ ꓕ ꓑꓳꓸ ꓠꓬ ꓮ ꓡꓲ ꓫꓵꓽ ꓙꓲ ꓣꓳ ꓓꓴ ꓙꓳ ꓡ ꓥ ꓟꓲ ꓮꓸ ꓫꓵ ꓡꓰ ꓙꓽ ꓫꓸ ꓟꓽ ꓛꓲ ꓠꓲꓹ ꓟ ꓪꓴꓽ ꓡꓯꓹ ꓡꓯˍ ꓕꓱ ꓡꓱ ꓔ ꓓꓴ ꓟ ꓥꓳ꓿ ꓠꓬꓲꓸ ꓟꓲ ꓐꓹ ꓐ ꓮ ꓐꓲ ꓢꓲꓽ ꓫꓬ ꓟ ꓟꓲ ꓗꓪ ꓐꓰ ꓖꓳ ꓓꓱ ꓔꓲꓹ ꓗꓷ ꓢꓴ ꓳꓸ ꓟ ꓠꓬ ꓪꓴ-ꓢ ꓦꓲ ꓡꓲ ꓠꓯꓸꓼ ꓗꓪ ꓡꓱꓼ ꓔꓬ ꓢꓴ ꓕꓲ ꓜꓴꓻ ꓟ ꓥꓳ꓿ ꓠꓬꓲꓸ ꓟꓲ ꓣꓳꓽˍ ꓟꓲ ꓪꓴ-ꓢ ꓦꓲ ꓡꓲ ꓠꓯꓸꓼ ꓗꓪ ꓡꓱꓼ ꓔꓬ ꓥꓳ꓿ ꓐꓹ ꓐ ꓔꓯ ꓖꓶ ꓣꓳꓽ ꓙꓲˍ ꓥꓳ꓾ ꓮ ꓐꓲ ꓔꓯ ꓖꓶ ꓣꓳꓽ ꓙꓲˍ ꓥꓳ꓾ ꓢꓲꓽ ꓫꓬ ꓟ ꓔꓯ ꓖꓶ ꓣꓳꓽ ꓙꓲˍ ꓥꓳ꓿ ꓕꓱ ꓡꓱ ꓠꓯꓸꓼ ꓗꓪ ꓢ ꓝꓸ ꓦꓲ ꓟ ꓬꓲ ꓘꓴꓽ ꓠꓯꓸꓼ ꓗꓪ ꓡꓱꓼ ꓔꓬ ꓢꓴ ꓠꓬ ꓟꓲ ꓠꓯ ꓙꓲ ꓣꓳꓽ ꓓꓴ ꓔꓳꓹ ꓣꓳꓽ ꓡ ꓥ ꓟꓲ ꓪꓴ-ꓢ ꓡꓰ ꓠꓴ ꓔꓯ ꓮ ꓡꓲ ꓟꓽ ꓗꓷ ꓡꓰ ꓝꓲ ꓠꓹ ꓟ ꓪꓴ-ꓢ ꓡꓰ ꓫꓬꓻ ꓙ ꓥ ꓐꓯˍ ꓟ ꓔꓯ ꓕꓽ ꓟꓲ ꓡꓰ ꓝꓲ꓿ ꓖꓳ ꓡꓱ ꓥ ꓟꓲ ꓦꓲ ꓡꓲ ꓠꓯꓸꓼ ꓗꓪ ꓔꓬ ꓢꓴ ꓐꓱ ꓶ ꓠꓬ ꓮꓸ ꓫꓵ ꓙꓳˍ ꓥ ꓐꓯ ꓔꓯ ꓬꓲ ꓚꓰꓹ ꓪꓴꓸ 6 ꓕꓱ 21 ꓝꓲꓸ ꓗꓪ ꓝꓮꓲ ꓠꓬ ꓜꓽ ꓙꓲˍ ꓟ ꓜꓽ ꓓꓴ ꓥ ꓕ ꓑꓳꓸˍ ꓐꓰ ꓠꓴ ꓡꓰ ꓧꓪ ꓜꓲꓼ ꓔ ꓟ ꓮꓽ ꓙꓵˍ ꓐꓰ ꓔꓯꓹ ꓙꓰ꓿ ꓠꓴ ꓪꓽ ꓜꓽ ꓓꓴˍ ꓐꓰ ꓬꓲ ꓪꓽ ꓐꓱ ꓶ ꓜꓽ ꓓꓴ ꓐꓯˍ ꓡꓳ꓿ ꓠꓴꓽ ꓪꓽ ꓠꓬ ꓦꓲ ꓡꓲ ꓗꓪ ꓡꓱꓼ ꓡ ꓢꓴ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓠꓬꓹ ꓤ ꓦꓯꓹ ꓤ ꓐꓱ ꓶ ꓜꓽ ꓓꓴ ꓟ ꓠꓬ ꓠꓴꓽ ꓪꓽ ꓠꓲ ꓙꓽ ꓖꓶˍ ꓐꓷ꓿ ꓦꓲ ꓡꓲ ꓘꓴꓽ ꓗꓪ ꓕꓱ ꓡꓱ ꓡꓱꓼ ꓠꓬꓹ ꓕꓽ ꓬꓲ ꓐꓹ ꓓꓳ ꓢꓲ ꓠꓲ ꓢꓲꓹ ꓛꓬ ꓞꓷꓹ ꓟꓽ ꓙꓵ꓾ ꓧꓪꓽ ꓜꓽ ꓟꓽ ꓙꓵ꓾ ꓮꓸ ꓫꓵ ꓧꓪꓽ ꓜꓽ ꓟꓽ ꓙꓵ꓿ ꓖꓳ ꓡꓱ ꓥ ꓟꓲ ꓠꓴꓽ ꓪꓽ ꓠꓲ ꓦꓲ ꓡꓲ ꓘꓴꓽ ꓗꓪ ꓙꓽ ꓖꓶ ꓔ ꓟ ꓜꓽ ꓓꓴ ꓠꓬ ꓕꓲ ꓘꓳꓼ ꓟꓽ ꓞꓲ ꓞꓲ ꓜꓽ ꓠ ꓗꓹ ꓡꓰ ꓓꓴ ꓟ ꓥꓳ꓿ ꓖꓳ ꓠꓬꓲ ꓠꓴꓽ ꓪꓽ ꓡꓰ ꓙꓽ ꓖꓶ ꓔ ꓟ ꓓꓰꓽ ꓜꓽ ꓠ ꓔ ꓣꓳꓽ ꓠꓲꓹ ꓫꓵˍ ꓟ ꓜꓽ ꓟꓽ ꓠ ꓓꓳꓻ ꓟꓽ ꓠ ꓮ ꓡꓲ ꓡꓰ ꓠꓲ ꓕꓱ ꓡꓱ ꓔ ꓥꓳ ꓟꓽ ꓥ꓿ ꓦꓲ ꓡꓲ ꓗꓪ ꓓꓵꓽ ꓢꓴ ꓠꓬ ꓕꓱ ꓡꓱ ꓥꓳ꓿ ꓳꓸ ꓟ ꓠꓬ ꓚꓬꓴ ꓟꓶ ꓚꓱꓽ ꓥ꓿ ꓬꓲ ꓤ ꓠꓬꓲ ꓤ ꓐꓴ ꓕꓱ ꓟ ꓔꓯ ꓡꓳꓸ ꓠꓬ ꓕꓯ ꓠꓬꓲꓸ ꓟꓲ ꓘꓴ ꓜꓲ ꓞꓳ ꓠꓯꓸꓼ ꓗꓪ ꓓꓵꓽ ꓡ ꓢꓴ ꓐꓹ ꓐ ꓐꓰ ꓢꓲꓽ ꓫꓬ ꓟ ꓠꓯꓸꓼ ꓗꓪ ꓓꓵꓽ ꓡ ꓢꓴ ꓔꓯ ꓠꓬ ꓬꓲ ꓜꓽ ꓓꓴ ꓟ ꓠꓽ ꓠꓲ ꓪꓴꓸ ꓗꓪ ꓠꓴꓽ ꓪꓽ ꓡꓰ ꓙꓽ ꓖꓶ ꓔ ꓟ ꓚꓬꓹ ꓟꓲꓽ ꓐꓱ ꓶ ꓥ ꓮꓸ ꓫꓵ ꓐꓱ ꓶ ꓮꓸ ꓫꓵ ꓮꓸ ꓫꓵ ꓡ ꓟ ꓚꓲ ꓟ ꓠꓬ ꓠꓴꓽ ꓪꓽ ꓠꓲ ꓙꓽ ꓖꓶ ꓔ ꓟ ꓜꓽ ꓠ ꓔ ꓠꓴ ꓠꓲꓹ ꓫꓵˍ ꓟ ꓜꓽ ꓪ ꓟꓽ ꓓ ꓟ ꓡꓰ ꓐꓰ ꓠꓬꓲꓸ ꓟꓲ ꓣꓳꓽ ꓥ ꓟꓲ ꓐꓹ ꓐ ꓮ ꓐꓲ ꓢꓲꓽ ꓫꓬ ꓟ ꓠꓯꓸꓼ ꓗꓪ ꓡꓱꓼ ꓡ ꓢꓴ ꓐꓴ ꓠꓽ ꓜꓽ ꓫꓵꓽ ꓓꓳ ꓫꓵꓽ ꓪꓴ-ꓢ ꓕꓳ ꓶ ꓗꓪ ꓟꓽ ꓪꓽˍ ꓟ ꓬꓲ ꓫꓵꓹ ꓙꓵꓽ ꓣꓳꓽ ꓗꓳ ꓓꓱꓽ ꓔꓯ ꓐꓬ ꓡꓰ ꓝꓲˍ ꓟ ꓜꓽ ꓣꓱꓽ ꓓꓳ ꓣꓱꓽˍ ꓟ ꓜꓽ ꓟꓯꓹ ꓓꓳ ꓟꓯꓻˍ ꓟ ꓜꓽ ꓫꓵꓽ ꓕꓱ ꓟ ꓠꓬ ꓣꓳꓽ ꓠꓯꓸꓼ ꓗꓪ ꓗꓶꓸ ꓓꓴ ꓟꓽ ꓥ꓿ ꓠꓴꓽ ꓪꓽ ꓦꓬꓼ ꓠꓬꓲ ꓗꓪ ꓠꓴꓽ ꓪꓽ ꓦꓲ ꓡꓲ ꓗꓪ ꓚꓳ ꓪꓴꓸ ꓗꓪ ꓠꓴꓽ ꓪꓽ ꓠꓲ ꓙꓽ ꓖꓶ ꓔ ꓟ ꓜꓽ ꓢꓯꓼ ꓢꓲˍ ꓡꓰ ꓦꓲ ꓡꓲ ꓗꓪ ꓐꓰ ꓡꓲꓹ ꓖꓰ ꓟꓶˍ ꓟ ꓡꓰ ꓐꓰ ꓠꓬꓲꓸ ꓟꓲ ꓐꓹ ꓐ ꓐꓰ ꓗꓳ ꓓꓱꓽ ꓠꓯꓸꓼ ꓗꓪ ꓡꓱꓼ ꓞꓹ ꓟ ꓪꓴ-ꓢ ꓠꓯꓸꓼ ꓗꓪ ꓘꓴ ꓜꓲ ꓞꓳ ꓠꓯꓸꓼ ꓗꓪ ꓡꓱꓼ ꓞꓹ ꓢꓴ ꓥ ꓕ ꓑꓳꓸ ꓥ ꓟꓲ ꓜꓽ ꓓꓴ ꓕꓲ ꓫꓵꓽˍ ꓡꓰ ꓬꓰ-ꓢꓴ ꓙꓲ-ꓢꓴ ꓡꓰ ꓙꓽ ꓖꓶ ꓔ ꓟ ꓜꓽ ꓓꓴ ꓕꓱ ꓟ ꓓꓰꓽ ꓜꓽ ꓠ ꓔ ꓥ ꓐꓯˍ ꓟ ꓔꓯ ꓕꓽ ꓟꓲ ꓡꓰ ꓝꓲ꓿ ꓟꓳꓸ ꓖꓶ ꓓꓴ ꓕꓳ ꓶ 10 ꓕꓱ 10 ꓝꓲꓸ ꓗꓪ ꓑꓽ ꓟꓴ ꓬꓲꓹ ꓗꓳ ꓡꓳ ꓗꓪ ꓡꓳꓸ ꓠꓬ ꓕꓯ ꓕꓳ ꓶ ꓡꓲ ꓟ ꓬꓳ-ꓦ ꓔꓯ ꓜꓽ ꓐꓯˍ ꓥ꓿ ꓟꓷꓽ ꓠꓷꓹ ꓗꓪ ꓠꓬ ꓐꓲꓽˍ ꓡꓰ ꓐꓰ ꓛꓸ ꓦꓰꓼ ꓟ ꓗꓪ ꓛꓲ ꓕꓽ ꓠꓬ ꓘꓪꓽ ꓡꓰꓳ ꓙꓳ꓿ ꓐꓯ ꓠꓲꓹ ꓫꓵˍ ꓟ ꓠꓬ ꓪꓴ-ꓢ ꓐꓯ ꓘꓶ ꓕꓱ ꓟ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓠꓴ ꓙꓵꓻ ꓠꓲꓹ ꓖꓶ ꓟꓽ ꓥ꓾ ꓬꓲ ꓒꓵꓽˍ ꓟꓽ ꓐꓯ꓾ ꓠꓴ ꓟꓶ ꓒꓵꓽˍ ꓠꓲꓹ ꓖꓶ ꓟꓽ ꓥ꓿ ꓪꓴ-ꓢ ꓠꓬ ꓮꓽ ꓔꓳ ꓔꓳ ꓬꓲ ꓒꓵꓽ ꓟꓽ ꓐꓯ ꓐꓯ ꓖꓶ ꓡꓺꓳ ꓫꓵꓽ ꓥ ꓐꓯꓳ꓿ ꓳꓸ ꓟ ꓠꓽ ꓮꓽ ꓘꓶꓻ ꓛꓲˍ ꓟ ꓟꓷꓽ ꓠꓷꓹ ꓗꓪ ꓠꓬ ꓐꓲꓽˍ ꓡꓰ ꓐꓰ ꓛꓲˍ ꓟ ꓟꓸ ꓟꓲ ꓥ ꓡꓳ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓐꓯˍ ꓟ ꓢ ꓢ ꓤ ꓛꓲˍ ꓟ ꓕꓲ ꓕꓱ ꓙꓳˍ꓿ ꓖꓳ ꓡꓱ ꓥ ꓟꓲ ꓘꓪꓽˍ ꓟ ꓬꓲ ꓦꓰꓼ ꓛꓵꓽ ꓗꓪ ꓛꓲ ꓡꓰ ꓕꓯ ꓦꓰꓼ ꓟ ꓗꓪ ꓛꓲ ꓕꓯ ꓘꓪꓽˍ ꓟ ꓒꓬꓱꓼ ꓡꓳ ꓙꓳ꓿ ꓘꓪꓽˍ ꓟ ꓠꓬ ꓮꓸ ꓫꓵ ꓥ ꓡ꓿ ꓥꓪ ꓡ ꓡꓰ ꓝꓶꓸ ꓢꓲ ꓥꓪ ꓗꓸ ꓠꓯꓸ ꓢꓳ ꓡꓯ꓿ ꓟ-ꓕꓲ 11 ꓕꓱ 28 29 ꓝꓲꓸ ꓗꓪ ꓥꓪ ꓡ ꓡꓰ ꓠꓽ ꓟꓯꓻ ꓢ ꓡꓳ꓾ ꓥꓪ ꓶˍ ꓟꓲ ꓡꓳꓻˍ ꓡꓳ ꓐꓯ ꓔ꓿ ꓮ ꓠꓯ ꓠꓴ ꓪꓽ ꓣꓳ ꓠꓴ ꓪꓽ ꓕꓲ ꓜꓴꓻ ꓮꓽ ꓘꓶꓸ ꓞꓲꓼ ꓣꓳˍ ꓢꓴ ꓠꓬ ꓮꓸ ꓫꓵ ꓬꓲꓼ ꓟꓬꓹ ꓘꓳ ꓟꓽ ꓘꓴꓸ ꓢꓲ ꓥꓪ ꓠꓴꓽ ꓡꓰ ꓔꓯ ꓞꓲ ꓪꓴꓽ ꓢꓴ ꓬꓲꓼ ꓜꓴꓻ ꓟ ꓮꓸ ꓠꓬꓲꓽ ꓛꓬꓸ ꓖꓼ ꓢꓴ ꓬꓲꓼ ꓜꓴꓻ ꓟ ꓠꓴ ꓢꓪꓸ ꓠꓬꓲ ꓖꓼ ꓥꓳ꓿ ꓦ ꓟꓬ ꓚꓳ ꓮꓸ ꓠꓬꓲꓽ ꓛꓬꓸ ꓑꓶꓸ ꓫꓴꓸ ꓟꓬ ꓚꓳ ꓮꓸ ꓠꓬꓲꓽ ꓛꓬꓸ ꓗꓪ ꓚꓳ ꓜꓻ ꓚꓰꓼ ꓔ ꓬꓲꓼ ꓜꓴꓻ ꓟ ꓖꓼ ꓡ ꓤ ꓖꓼ ꓡ꓿ ꓮꓸ ꓠꓬꓲꓽ ꓟ ꓠꓽ ꓬꓲ ꓠꓲꓹ ꓫꓵˍ ꓟ ꓬꓰ ꓠꓸ ꓡ꓿ ꓬꓰ ꓟꓽ ꓠ ꓡꓯ꓿ ꓬꓲ ꓢꓲ ꓒꓽ ꓟ ꓬꓲ ꓗꓪ ꓦ ꓡ ꓐꓯ ꓕꓲ ꓕꓶꓻ ꓓꓶꓽ ꓡ ꓪ꓿ ꓕꓲ ꓛꓱꓽ ꓟ ꓖꓳ ꓐꓳ ꓙꓳ ꓙꓳ ꓬꓰ ꓐꓯ ꓔ ꓑꓳꓸ ꓠ ꓗꓹ ꓟ ꓗꓪ ꓚꓵꓹ ꓖꓴ ꓧꓳ ꓡ ꓪ꓿ ꓗꓳ ꓐꓳ ꓚꓵꓹ ꓔ ꓑꓳꓸ ꓚꓵꓹ ꓮꓳ ꓡꓰ ꓬꓰ ꓡꓳ ꓟ ꓦꓲ ꓘꓴꓻ ꓟꓽ ꓛꓲ ꓔ ꓑꓳꓸ ꓠꓽ ꓠꓲꓹ ꓡꓶꓽ ꓟ ꓠꓽ ꓣꓳ ꓠꓲꓹ ꓡꓶꓽ ꓟ ꓠꓽ ꓔꓶ ꓬꓰ ꓟꓽ ꓠ ꓟꓽ ꓮꓸ ꓠꓬꓲꓽ ꓕꓱ ꓟ ꓖꓶ ꓡ ꓡꓰ ꓟ ꓑ ꓝꓶꓸ ꓩꓴ ꓠꓽ ꓔ ꓔ ꓓꓯ ꓐꓯ ꓠꓬ ꓙꓲꓻ ꓙꓲꓻ ꓔꓲꓸ ꓡ ꓪ꓿ ꓮ ꓜꓽ ꓐꓯ ꓠꓬ ꓠ ꓘꓴ ꓟꓽ ꓚꓳ ꓐꓳ ꓚꓵꓹ ꓚꓵꓹ ꓠꓶꓽ ꓩꓴ ꓡ ꓪ꓿ ꓮ ꓡꓲ ꓡꓰ ꓠꓬ ꓬꓲ ꓙꓵꓽ ꓢꓴ ꓟ ꓬꓲ ꓗꓪꓽ ꓢꓴ ꓟ ꓬꓲ ꓓꓯꓽ ꓢ ꓜꓶꓽ ꓢꓴ ꓟ ꓬꓲ ꓢꓲ ꓒꓽ ꓠꓲꓹ ꓡꓶꓽ ꓟ ꓓꓰꓽ ꓛꓳ ꓢꓲ ꓠꓲ ꓦꓲ ꓘꓴꓻ ꓟꓯꓻ ꓛꓲ ꓠꓽ ꓔ꓿ ꓠꓬꓲꓸ ꓟꓲ ꓣꓳ ꓘꓴ ꓜꓲ ꓞꓳ ꓥ ꓟꓲ ꓪꓴ-ꓢ ꓠꓯꓸꓼ ꓗꓪ ꓡꓱꓼ ꓔꓬ ꓕꓯ ꓠꓴ ꓪꓽ ꓦꓲ ꓡꓲ ꓗꓪ ꓡꓱꓼ ꓔꓬ ꓕꓯ ꓠꓴ ꓪꓽ ꓡꓰ ꓖꓶ ꓜꓽ ꓡ ꓟ ꓓꓰ ꓜꓽ ꓠ ꓔ ꓣꓳ ꓠꓲꓹ ꓫꓸ ꓟ ꓜꓽ ꓟꓽ ꓠꓸ ꓟ ꓡꓰ ꓐꓰ ꓠꓬꓲꓸ ꓟꓲ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶ ꓠꓯꓸꓼ ꓗꓪ ꓡꓰ ꓠꓴ ꓖꓶ ꓢꓯꓸ ꓔꓬ ꓥꓪ ꓖꓶ ꓢꓯꓸ ꓔꓬ ꓕꓱ ꓡꓱ ꓬꓰˍ ꓥꓳ ꓐꓯ ꓠꓬ ꓠꓴ ꓪꓽ ꓦꓲ ꓡꓲ ꓗꓪ ꓡꓱꓼˍ ꓟ ꓬꓲ ꓟꓸ ꓟꓲ ꓥꓳ꓿ ꓖꓳ ꓡꓱ ꓥ ꓟꓲ ꓪꓴ-ꓢ ꓐꓯ ꓘꓶ ꓗꓪ ꓐꓯˍ ꓟ ꓔꓯ ꓟꓽ ꓬꓰ ꓢꓲ ꓚꓲꓸ ꓛꓬ ꓜꓲꓽ ꓟꓴ ꓖꓪ ꓓꓳ ꓖꓪ ꓛꓳꓸ ꓠꓬꓲ ꓓꓳ ꓠꓬꓲ ꓛꓳꓸ ꓔꓷꓹ ꓗꓽ ꓖꓰ ꓢꓲ ꓠꓲ ꓜꓽ ꓟꓽ ꓓ ꓟ ꓤ ꓚꓲꓸ ꓛꓬ ꓗꓳ ꓓꓵꓽ ꓔꓯ ꓐꓬ ꓡꓰ ꓝꓲˍ ꓟ ꓤ ꓬꓰ ꓠ ꓟꓽ ꓔ ꓟ ꓬꓰ ꓫꓱꓽ ꓠ ꓟꓽ ꓔ ꓗꓪ ꓫꓱꓽ ꓡꓯꓽ ꓘꓳꓽ ꓙꓰ ꓡꓯꓼ ꓶꓸ ꓙꓰ ꓫꓱꓽ ꓔꓬ ꓥꓳ ꓐꓯ ꓦꓲ ꓡꓲ ꓡꓱꓼ ꓠꓬ ꓢꓴ ꓟꓽ ꓘꓹ ꓡ꓿ ꓣꓳ ꓠꓲꓹ ꓡꓶꓽ ꓬꓰˍ ꓥꓳ ꓢꓯ꓿ ꓖꓳ ꓡꓱ ꓥ ꓟꓲ ꓪꓴ-ꓢ ꓤ ꓠꓱ ꓠꓬ ꓪꓴ-ꓢ ꓠꓲꓹ ꓡꓶꓽ ꓠꓯꓸꓼ ꓗꓪ ꓢꓯꓸ ꓔꓬ ꓟ ꓠꓬ ꓪꓴ-ꓢ ꓐꓯ ꓘꓶꓽ ꓗꓪ ꓐꓯˍ ꓟ ꓡꓳ ꓚ ꓚ꓿ ꓠꓴ ꓥ ꓟꓲ ꓥꓪ ꓥ ꓟꓲ ꓠꓲꓹ ꓡꓶꓸ ꓢꓲꓽ ꓡꓶꓸ ꓢꓲ ꓢꓯꓸ ꓔꓬ ꓕꓯ ꓠꓬ ꓠꓴ ꓪꓽ ꓦꓲ ꓡꓲ ꓗꓪ ꓓꓵꓽ ꓔꓬ ꓢꓲ ꓠꓴ ꓪꓽ ꓡꓰ ꓖꓶ ꓜꓽ ꓡ ꓟ ꓜꓽ ꓓꓴ ꓜꓽˍ ꓟ ꓡꓰ ꓐꓰ ꓪꓴ-ꓢ ꓢꓲꓽ ꓫꓬ ꓔꓳ ꓗꓪ ꓙꓳˍ ꓟ ꓔꓯ ꓠꓴ ꓠ ꓡꓳꓹ ꓥ ꓠ ꓡꓳꓹ ꓛꓳˍ ꓕꓯ ꓮꓽ ꓙꓵ ꓕꓯ ꓡꓰˍ ꓥꓳ꓿ ꓠꓴ ꓪꓽ ꓦꓲ ꓡꓲ ꓗꓪ ꓔꓬ ꓢꓴ ꓠꓽ ꓡꓽ ꓟ ꓪꓰ ꓕꓳ ꓮꓸ ꓫꓵ ꓮꓸ ꓫꓵ ꓘꓳꓼ ꓜꓽ ꓠꓹ ꓟ ꓧꓪꓽ ꓜꓲꓽ ꓜꓽ ꓢꓴ ꓕꓲ ꓜꓴꓻ ꓟ ꓕꓱ ꓡꓱ ꓫꓵꓽ ꓪꓴꓸ ꓗꓪ ꓦꓲ ꓡꓲ ꓡꓱꓼ ꓡ ꓤ ꓧꓪꓽ ꓜꓲꓽ ꓜꓽ ꓜꓽ ꓟꓽ ꓓꓻꓳ꓿ ꓮ ꓡꓲ ꓠꓽ ꓮ ꓡꓲ ꓐꓯ ꓖꓴ ꓟꓽ ꓓ ꓟꓽ ꓥ꓿ ꓖ-ꓡ-ꓕꓲ-ꓬ ꓕꓳ ꓶ 3 ꓕꓱ 28 ꓝꓲꓸ ꓗꓪ ꓐꓯ ꓕꓯ ꓙꓲ-ꓢꓴ ꓬꓰ-ꓢꓴ ꓠꓯꓸꓼ ꓗꓪ ꓡꓱꓼ ꓡ ꓢꓴ ꓠꓬ ꓬꓴ-ꓔ ꓡ ꓞꓳ ꓦꓲ ꓡꓲ ꓡ ꓞꓳ ꓐꓱ ꓓꓴ ꓟꓽ ꓙꓳ꓿ ꓠꓴ ꓠꓽ ꓛꓳꓽ ꓒ ꓐꓷ꓾ ꓠꓴ ꓠꓽ ꓡꓲ ꓢꓴ ꓐꓷ꓾ ꓠꓴ ꓠꓽ ꓠꓴ ꓒ ꓐꓷ꓾ ꓠꓴ ꓟ ꓐꓷ ꓐꓯ ꓓꓴ ꓟꓽ ꓙꓳ꓿ ꓙꓲ-ꓢꓴ ꓠꓯꓸꓼ ꓗꓪ ꓠꓬ ꓮꓽ ꓙꓵ ꓠꓬ ꓕꓲ ꓠꓲꓹ ꓕꓲ ꓪꓺꓼ ꓮ ꓬꓲ ꓠꓬꓲ ꓤ ꓒꓬꓱꓼ ꓡꓳ꓿ ꓞꓳ ꓑꓸ ꓤ ꓟꓶ ꓐꓱ ꓓꓴ ꓟꓽ ꓙꓳ꓾ ꓚꓳ ꓑꓸ ꓚꓳ ꓪꓴꓸ ꓐꓱ ꓓꓴ ꓟꓽ ꓙꓳ꓿ ꓮꓽ ꓙꓵ ꓡꓱꓸꓼ ꓠꓬ ꓬꓰ-ꓢꓴ ꓖꓳ ꓓꓱ ꓗꓪ ꓟ ꓙꓲ-ꓢꓴ ꓬꓲ ꓟꓯꓸ ꓡꓰ ꓟ ꓐꓴ ꓓꓰ ꓥ ꓪ꓿ ꓖꓳ ꓡꓱ ꓥ ꓟ ꓑꓶꓸ ꓓꓴ ꓧꓪꓽ ꓜꓲꓽ ꓤ ꓢꓴ ꓡꓽ ꓟ ꓢꓱ ꓞꓲ ꓕꓲ ꓜꓴꓽ ꓟ ꓧꓪꓽ ꓜꓲꓽ ꓟꓽ ꓜꓽ ꓠꓽ ꓣꓳ꓿ ꓠꓬꓲꓸ ꓟꓲ ꓣꓳ ꓕꓲ ꓜꓴꓻ ꓥ ꓟꓲ ꓡꓽ ꓟ ꓡꓰ ꓐꓰ ꓪꓳꓽˍ ꓟ ꓦꓶꓽˍ ꓟ ꓛꓳꓽ ꓒꓯꓹ ꓔꓯ ꓠꓻ ꓡꓰ ꓝꓲˍ ꓟ ꓛꓳꓽ ꓒꓯꓹ ꓢꓯꓼ ꓟꓬ ꓔꓯ ꓖꓴ ꓡꓰ ꓝꓲ ꓠꓲꓹ ꓫꓸ ꓟ ꓠꓲꓹ ꓖꓳꓼ ꓠꓲꓹ ꓠꓲꓹ ꓦꓯꓸˍ ꓟ ꓟꓽ ꓙꓲˍ ꓟ ꓫꓱꓹ ꓮꓽ ꓙꓵ ꓟ ꓠꓽ ꓠꓲ ꓪꓴ-ꓢ ꓠꓯꓸꓼ ꓗꓪ ꓡꓱꓼ ꓡ ꓕꓯ ꓕꓱ ꓟꓬ ꓟ ꓙꓵ ꓠꓽ ꓠꓲ ꓠꓽ ꓠꓽ ꓣꓳ꓿ ꓠꓲꓹ ꓟ ꓩꓴˍ ꓟ ꓖꓶ ꓟꓽ ꓙꓳ꓾ ꓠꓲꓹ ꓢꓲꓽˍ ꓟ ꓖꓶ ꓟꓽ ꓙꓳ꓾ ꓟꓽ ꓖꓼ ꓖꓶˍ ꓟ ꓖꓶ ꓟꓽ ꓙꓳ꓿ ꓕꓱ ꓡꓱ ꓐꓰ ꓠꓲꓹ ꓟ ꓒꓳꓹ ꓡꓶꓸ ꓡ ꓟ ꓢꓲꓽ ꓫꓬ ꓕꓳ ꓗꓪ ꓙꓳˍ ꓟ ꓡꓰ ꓐꓰ ꓠꓴˍ ꓐꓰ ꓥꓪ ꓛꓳ ꓡ ꓟ ꓠꓬ ꓥ ꓖꓶ ꓪꓴ-ꓢ ꓦꓲ ꓡꓲ ꓗꓪ ꓮꓽ ꓠꓱ ꓠꓴ ꓪꓽ ꓦꓲ ꓡꓲ ꓗꓪ ꓡꓱˍ ꓟ ꓡꓰ ꓐꓰ ꓢ ꓣꓳ ꓕꓲ ꓗꓳꓹ ꓓꓵ ꓐꓹ ꓐ ꓐꓰ ꓢꓲꓽ ꓫꓬ ꓟ ꓠꓯꓸꓼ ꓗꓪ ꓡꓱꓼ ꓔꓬ ꓥꓳ ꓐꓯˍ ꓟ ꓬꓲ ꓟꓸ ꓟꓲꓽ ꓥ ꓪ꓿ ꓬꓳ-ꓦ ꓕꓳ ꓶ 10 ꓕꓱ 28 29 ꓝꓲꓸ ꓗꓪ ꓡꓳꓸ ꓠꓬ ꓕꓯ ꓐꓹ ꓐ ꓡꓯꓼ ꓒꓯꓹ ꓗꓪ ꓐꓰ ꓮꓽ ꓟˍ ꓟꓲ ꓦꓴ ꓔꓯ ꓙꓰ ꓟꓽ ꓐ ꓡ꓾ ꓢꓯꓼ ꓟꓬ ꓔꓯ ꓮꓽ ꓟˍ ꓟꓲ ꓘꓶꓻ ꓡꓶꓽ ꓟꓽ ꓐ ꓡ ꓙꓳ꓿ ꓐꓹ ꓐ ꓡꓯꓼ ꓒꓯꓹ ꓐꓯˍ ꓟ ꓕꓱ ꓟ ꓠꓽ ꓠꓲ ꓡꓯꓼ ꓗꓪ ꓗꓪ ꓔꓯꓹ ꓔ ꓟ ꓐꓹ ꓐ ꓪꓴ-ꓢ ꓡꓯꓼ ꓒꓯꓹ ꓗꓪ ꓕꓱ ꓡꓱ ꓐꓰ ꓔꓯꓹ ꓟꓶ ꓡꓰ ꓢꓴ ꓔꓯ ꓠꓬ ꓠꓲꓽ ꓠꓬ ꓜꓽ ꓡꓰ ꓤ ꓘꓹ ꓔꓳ ꓤ ꓘꓹ ꓥꓳ꓿ ꓮꓸ ꓫꓵ ꓡꓰ ꓬꓰ ꓟꓽ ꓐ ꓡ ꓙꓳ꓿ ꓐꓯ ꓠꓲꓹ ꓫꓸ ꓟ ꓠꓬ ꓐꓹ ꓐ ꓪꓴ-ꓢ ꓡꓰ ꓢꓲꓽ ꓫꓬ ꓕꓳ ꓶ ꓗꓪ ꓐꓳ ꓔ ꓟ ꓡꓰ ꓐꓰ ꓬꓰ ꓟꓽ ꓓ ꓟ ꓐꓰ ꓛꓳ ꓠ ꓔ ꓟ ꓐꓰ ꓛꓳ ꓠ ꓟꓽ ꓔ ꓟ ꓮꓽ ꓙꓵ ꓡꓱꓸꓼ ꓠꓬ ꓢꓲꓽ ꓫꓬ ꓕꓳ ꓶ ꓶꓼ ꓓꓳ ꓫꓱꓹ ꓓꓳ ꓬꓲ ꓠꓲꓹ ꓟ ꓠꓬ ꓟ-ꓕꓲ 5 ꓕꓱ 7 ꓕꓱ ꓠꓯꓸꓼ ꓗꓪ ꓜꓲꓼ ꓦꓳ ꓫꓵꓽ ꓥ꓿ ꓬꓲ ꓠꓲꓹ ꓟ ꓘꓴꓸ ꓟ ꓠꓯ 5 ꓕꓱ ꓐꓰ 7 ꓕꓱ ꓟ ꓪꓽ ꓚꓲ ꓗꓪ ꓓꓯ ꓙꓰ ꓢꓲ ꓶꓼ ꓘꓶꓽ ꓫꓱꓹ ꓘꓶꓽ ꓕꓱ ꓟ ꓠꓴ ꓟ ꓠꓽ ꓠꓲ ꓢꓯꓼ ꓟꓬ ꓬꓲ ꓠꓲꓹ ꓟ ꓟ ꓥꓳ꓿ ꓮ ꓡꓲ ꓬꓲ ꓧꓪꓽ ꓒꓵꓽ ꓩꓴ ꓡ ꓓꓴ ꓟ ꓠꓯ ꓖꓳ ꓑꓳꓸ ꓔ ꓑꓳꓸ ꓟ ꓬꓰ-ꓢꓴ ꓠꓲ ꓟꓸ ꓔ ꓓꓴ ꓟ ꓬꓲ ꓫꓵꓹ ꓙꓲ ꓟ ꓮ ꓔꓯ ꓝꓲ ꓓꓴ ꓒꓳ-ꓡꓳ ꓐꓴ ꓠꓲ ꓬꓲꓼ ꓠꓬꓲꓸ ꓖꓶˍ ꓟ ꓕꓱ ꓕꓱ ꓠꓬ ꓬꓲ ꓖꓳ ꓟ ꓔꓯ ꓔ ꓙ ꓓꓽ ꓟ ꓐꓱ ꓟ ꓕꓱ ꓡꓱ ꓬꓰ ꓓꓴ ꓟ ꓥ ꓪ꓿ ꓖꓳ ꓡꓱ ꓠꓬꓲ ꓟ-ꓕꓲ 5 ꓕꓱ 7 ꓕꓱ ꓠꓯꓸꓼ ꓗꓪ ꓙꓳˍ ꓟ ꓙꓵꓽ ꓠꓬꓲ ꓠꓬ ꓠꓲꓹ ꓟ ꓚꓰ ꓟ ꓶꓼ ꓓꓳ ꓫꓱꓹ ꓓꓳ ꓬꓲ ꓚꓰ ꓟ ꓪꓴꓸ ꓗꓪ ꓡꓻ ꓫꓵꓽ ꓥ ꓐꓷ꓿ ꓖꓳ ꓡꓱ ꓥ ꓟ ꓑꓶꓸ ꓓꓴ ꓠꓴ ꓪꓽ ꓡꓰ ꓙꓽ ꓖꓶ ꓔ ꓟ ꓜꓽˍ ꓟ ꓡꓰ ꓐꓰ ꓪꓴ-ꓢ ꓐꓯ ꓘꓶ ꓠꓯꓸꓼ ꓗꓪ ꓠꓴ ꓢꓯꓸ ꓔꓬ ꓥꓪ ꓢꓯꓸ ꓔꓬ ꓕꓱ ꓡꓱ ꓬꓰˍ ꓟ ꓗꓪ ꓐꓰ ꓣꓳ ꓚꓱꓹ ꓟꓶ ꓓꓴ ꓥ ꓪ꓿ ꓕꓱ ꓟ ꓠꓬ ꓠꓴꓽ ꓪꓽ ꓦꓲ ꓡꓲ ꓗꓪ ꓡꓱꓻ ꓕꓯ ꓠꓬ ꓠꓴꓽ ꓪꓽ ꓘꓶꓽ ꓠ ꓠꓽ ꓠ ꓗꓹ꓾ ꓠꓴꓽ ꓪꓽ ꓘꓶꓽ ꓮ ꓡꓲ ꓠ ꓠꓽ ꓠ ꓔ ꓐꓯ ꓕꓽ ꓠꓽ ꓠꓲ ꓠꓴꓽ ꓪꓽ ꓚꓴꓸ ꓡꓲ ꓜꓶꓽ ꓢꓴ ꓘꓳꓼ ꓫꓵꓸ ꓡꓲ ꓜꓶꓽ ꓢꓴ ꓠꓬ ꓮꓽ ꓟ ꓖꓶ ꓢꓷꓸ ꓥ꓿ ꓡꓲ ꓜꓶꓽ ꓢꓴ ꓠꓬ ꓕꓲ ꓛꓱꓽ ꓠꓯꓸꓼ ꓗꓪ ꓕꓲ ꓞꓳ ꓤ ꓟ ꓑ ꓠꓬꓲ ꓡ ꓥꓳ ꓐꓯ ꓬꓰ ꓪꓴꓸ ꓕꓲ ꓛꓱꓽ ꓗꓪ ꓔ ꓚꓪ ꓙꓬ ꓝꓴꓸ ꓓꓴ ꓟ ꓓꓰꓽ ꓥꓳ꓿ ꓮ ꓡꓲ ꓥ ꓟꓲ ꓕꓱ ꓟꓬꓽ ꓔꓶ ꓔꓶ ꓗ ꓡ ꓠꓹ ꓟ ꓐꓱ ꓕꓲ ꓗꓪ ꓕꓲ ꓣꓳ ꓐꓯ ꓕꓲ ꓗꓪ ꓕꓲ ꓣꓳ ꓢꓯꓸ ꓡꓯ ꓔꓯ ꓜꓶꓽˍ ꓕꓽ ꓮ ꓙꓰ ꓡꓲ ꓔꓯ ꓜꓶꓽˍ ꓕꓽ ꓪꓴꓸ ꓡꓰ ꓠꓬꓲꓽ ꓡ ꓔ ꓥꓳ꓿ ꓕꓲ ꓛꓱꓽ ꓟ ꓗꓪ ꓕꓲ ꓒꓵꓽ ꓬꓰ ꓠꓬꓲ ꓟ ꓪꓴꓸ ꓐꓯ ꓪꓴꓸ ꓗꓪ ꓓꓰꓺ ꓪꓴꓸ ꓗꓪ ꓗꓪ ꓬꓲꓼ ꓡ ꓥꓳ꓿ ꓮ ꓡꓲ ꓥ ꓟꓲ ꓕꓲ ꓡꓲ ꓠꓬꓲ ꓡ ꓔ ꓠꓴꓽ ꓪꓽ ꓦꓲ ꓡꓲ ꓥ ꓟꓲ ꓪꓴꓸ ꓡꓲ ꓔ ꓪ꓿ ꓬꓲ ꓖꓶ ꓦꓲ ꓡꓲ ꓡꓰ ꓔꓲ ꓢꓪꓸ ꓢꓲ ꓫꓬꓹ ꓦ ꓪ ꓪꓴ-ꓢ ꓠꓲ ꓫꓬꓹ ꓐꓱ ꓫꓬ ꓠꓲ ꓮ ꓕꓯ ꓠꓬ ꓫꓵꓻ ꓔꓯ ꓢꓲ ꓟ 300 ꓛꓬ꓾ ꓧꓱꓻ ꓔꓯ ꓢꓲ ꓟ 50 ꓛꓬ꓾ ꓟꓴ ꓔꓯ ꓢꓲ ꓟ 30 ꓛꓬ ꓫꓬꓹ ꓩꓴ ꓡ ꓕꓽ ꓪꓴꓸ ꓗꓪ ꓜꓶꓽˍ ꓕꓽ ꓦ ꓟ ꓦ ꓟ ꓐꓯˍ ꓟ ꓕꓱ ꓟ ꓕꓱ ꓪꓴꓻ ꓟ ꓠꓬꓲ ꓟ ꓗꓪ ꓪꓴꓸ ꓗꓪ ꓣꓳ ꓠꓬꓹ ꓔꓯ ꓥꓳ ꓐꓯ ꓠꓬ ꓪꓴꓸ ꓛꓱꓽ ꓟ ꓡꓲꓽ ꓡ ꓥꓳ ꓡꓰ꓿ ꓠꓴ ꓪꓽ ꓜꓴ ꓦ ꓟ ꓠꓬꓲ ꓟ ꓗꓪ ꓕꓽ ꓔꓯ ꓢꓲ ꓕ ꓑꓳꓸ ꓜꓴ ꓔꓲ ꓗꓪ ꓠꓬꓹ ꓡꓯ ꓦꓲ ꓡꓲ ꓟ ꓕꓲ ꓛꓳꓽ ꓗꓪ ꓬꓰ ꓡꓳ ꓗꓪ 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 ꓡꓳ꓿ ꓮ ꓡꓲ ꓟ ꓕꓱ ꓡꓱ ꓐꓯ ꓠ ꓔ ꓠꓴ ꓪꓽ ꓠꓲ ꓕꓱ ꓐꓯ ꓥꓳ ꓡꓯ ꓥ꓿ ꓚꓬꓹ ꓟꓲꓽ ꓪꓴꓸ ꓕꓯ ꓮꓸ ꓫꓵ ꓮꓸ ꓫꓵ ꓓꓴ ꓧꓪꓽ ꓙꓽ ꓐꓬꓽ ꓙꓽ ꓗꓹ ꓛꓲ ꓠꓲ ꓕꓲ ꓘꓴꓸ ꓒꓵꓽ ꓥꓳ ꓐꓯ ꓠꓬ ꓪꓴꓸ ꓗꓪ ꓕꓽ ꓒꓵꓽ ꓢꓲ ꓪꓴꓸ ꓗꓪ ꓠꓬ ꓙꓰ ꓟ ꓓꓵꓽ ꓡ ꓓꓴ ꓬꓰ ꓪꓴꓸ ꓗꓪ ꓓꓰꓺ ꓡ ꓪ ꓕ ꓑꓳꓸ ꓣꓳ ꓕꓲ ꓐꓱ ꓚꓵ ꓡꓯ꓿ ꓮ ꓡꓲ ꓟꓸ ꓠ ꓔ ꓠꓬ ꓖꓳ ꓡꓱ ꓠꓴꓽ ꓪꓽ ꓠꓲ ꓕꓲ ꓣꓳ ꓓꓵꓽ ꓟ ꓡꓲꓽ ꓠꓬ ꓜꓲ ꓣꓳ ꓬꓲ ꓓꓳꓽ ꓟ ꓡꓲꓽ ꓠꓬ ꓜꓲ ꓣꓳ ꓐꓯˍ ꓟ ꓕꓱ ꓡꓱ ꓟꓸ ꓔ ꓢꓲ ꓠ ꓠꓹ ꓔꓬ ꓕꓯ ꓦꓲ ꓡꓲ ꓠꓬ ꓓꓰꓺ ꓟꓽ ꓓ꓿ ꓕꓲ ꓛꓱꓽˍ ꓟꓽ ꓗꓪꓽ ꓡ ꓡ ꓮꓽ ꓙꓵ ꓡꓱꓸ ꓠꓬ ꓔꓶ ꓔꓶꓸ ꓐꓰ ꓙꓲˍ ꓕꓯ ꓢꓯꓸ ꓔꓬ ꓪ ꓚꓬꓴ ꓟꓶ ꓓ꓿ ꓖꓳ ꓟ ꓡꓰ ꓐꓰ ꓠꓬꓲꓸ ꓟꓲ ꓘꓴ ꓜꓲ ꓞꓳ ꓗꓳꓸ ꓡꓳ ꓗꓪ ꓪꓴ-ꓢ ꓤ ꓠꓱ ꓐꓴ ꓗꓳꓸ ꓡꓳ ꓗꓪ ꓧꓳꓽ ꓢꓴ ꓟꓸ ꓢꓴ ꓕꓱ ꓟ ꓥꓳ꓿ 1 ꓕꓲ-ꓟꓳ-ꓕꓲ-ꓪꓴ ꓔꓳ ꓶ 5 ꓕꓱ 17 ꓝꓲꓸ ꓗꓪ ꓬꓲ ꓜꓲꓽ ꓧꓳꓽ ꓗꓴˍ ꓟ ꓟꓲꓽ ꓡꓳꓹ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓥ ꓠꓴꓽ ꓦꓲ ꓡꓲ ꓗꓪ ꓜꓶꓽˍ ꓟ ꓪꓴ-ꓢ ꓦꓲ ꓡꓲ ꓗꓪ ꓜꓶꓽˍ ꓟ ꓮ ꓡꓲ ꓮ ꓡꓲ ꓕꓲ ꓛꓱꓽ ꓗꓪ ꓫꓵꓸ ꓔ ꓥ ꓢꓲ ꓮ ꓡꓲ ꓕꓲ ꓛꓱꓽ ꓗꓪ ꓠꓬꓹ ꓐꓯ ꓥ ꓢꓲ ꓥ ꓠꓴꓽ ꓔꓯ ꓮ ꓡꓲ ꓟꓸ ꓪꓴꓽ ꓡ ꓢꓲ ꓠ ꓠꓹ ꓬꓲ ꓢꓯꓼ ꓐꓰ ꓢꓲ ꓠꓬꓲꓸ ꓟꓲ ꓣꓳꓽ ꓙꓵꓽ ꓥ ꓟꓲ ꓕꓱ ꓗꓪ ꓪꓽ ꓘꓴ ꓬꓲ ꓗꓪ ꓜꓲꓼ ꓡ ꓟ ꓥꓳ꓿ ꓪꓽ ꓘꓴ ꓬꓲ ꓗꓪ ꓜꓲꓼ ꓡ ꓕꓯ ꓪꓴ-ꓢ ꓤ ꓠꓱ ꓮ ꓡꓲ ꓐꓰ ꓛꓳ ꓠ ꓔ ꓟ ꓐꓰ ꓛꓳ ꓠ ꓟꓽ ꓔ ꓟ ꓬꓲ ꓫꓵꓹ ꓙꓵꓽ ꓟꓸ ꓟꓲꓽ ꓟ ꓕꓱ ꓡꓱ ꓠ ꓠꓹ ꓐꓰ ꓠꓲ ꓜꓲꓼ ꓡ ꓥꓳ꓿ ꓠ ꓠꓹ ꓦ ꓕꓯ ꓠꓴ ꓠꓴ ꓬꓰ ꓟꓽ ꓑꓲꓸˍ ꓟ ꓙꓳˍ ꓢꓲꓽ ꓥꓳ ꓐꓯ ꓠꓬ ꓮ ꓠꓬꓲ ꓟ ꓥ ꓟꓽ ꓜꓳꓽ ꓬꓰ ꓢꓲꓽ ꓐꓷˍ ꓥ ꓟꓽ ꓬꓰ ꓪ ꓢꓲꓽ ꓐꓷˍ ꓳꓸ ꓟ ꓥꓪ ꓠꓲꓽ ꓟ ꓡꓶꓸ ꓓꓴ ꓥꓳ ꓐꓯˍ ꓟ ꓕꓱ ꓡꓱ ꓡꓶꓸˍ ꓐꓰ ꓠꓲ ꓣꓳ ꓥ ꓟꓲ ꓮꓽ ꓠꓱ ꓦꓲ ꓡꓲ ꓘꓴꓽ ꓗꓪ ꓔꓬ ꓢꓴ ꓢꓯꓸ ꓫꓵꓽ ꓢꓯꓸ ꓙꓵꓽ ꓐꓶꓽ ꓔꓲ ꓡꓯꓹ ꓔꓲ ꓮꓽ ꓙꓵ ꓠꓴ ꓪꓽ ꓘꓶꓽ ꓠ ꓠꓹ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓥ ꓟꓲ ꓟꓸ ꓟꓲ ꓚ ꓖꓴ ꓗꓪ ꓪꓴ-ꓢ ꓔꓯ ꓫꓱꓸ ꓖꓶ ꓜꓲꓼ ꓓꓴ ꓗꓪ ꓪꓽ ꓘꓴ ꓬꓲ ꓗꓪ ꓙꓰ ꓢꓲ ꓕꓱ ꓡꓱ ꓠ ꓠꓹ ꓔꓬ ꓟ ꓠꓬ ꓦꓲ ꓡꓯꓽ ꓘꓳ ꓔꓯ ꓫꓵ ꓟꓬꓽ ꓬꓰ ꓐꓯ꓾ ꓡꓯꓼ ꓶꓸ ꓔꓯ ꓫꓵ ꓟꓬꓽ ꓬꓰ ꓐꓯ꓾ ꓮ ꓡꓲ ꓮ ꓡꓲ ꓟ ꓮ ꓡꓲ ꓟꓸ ꓡ ꓥ ꓢꓶ ꓐꓯˍ ꓟ ꓣꓳ ꓠ ꓠꓹ ꓠꓹ ꓟ ꓐꓱ ꓠꓬꓲꓸ ꓟꓲ ꓕꓲ ꓗꓪ ꓜꓲꓼ ꓡ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓟ-ꓕꓲ 24 ꓕꓱ 37 ꓝꓲꓸ ꓠꓯꓸꓼ ꓗꓪ ꓡꓳꓸ ꓠꓬ ꓕꓯ ꓠꓳꓽ ꓪ ꓦꓬꓼ ꓠꓬꓲ ꓗꓪ ꓮ ꓡꓲ ꓥ ꓠꓬ ꓡ ꓞꓳ ꓮ ꓐꓲ ꓦꓬꓼ ꓠꓬꓲ ꓗꓪˍ ꓟꓲ ꓖꓳ ꓡꓱ ꓗꓷ ꓡꓰˍ ꓥꓳ꓿ ꓠꓳꓽ ꓪ ꓦꓲ ꓡꓲ ꓗꓪ ꓓꓵꓽ ꓙꓰ ꓢꓴˍ ꓡꓰ ꓚꓬꓴ ꓟꓶˍ ꓟ ꓡꓰ ꓐꓰ ꓠꓬꓲꓸ ꓟꓲ ꓟꓲ ꓠꓯ ꓞꓳ ꓤ ꓐꓴ ꓮꓽ ꓙꓵ ꓔꓯ ꓥ ꓟꓲ ꓬꓳ-ꓦ ꓕꓳ ꓶ 3 ꓕꓱ 36 ꓝꓲꓸ ꓗꓪ ꓮꓸ ꓐꓲ ꓙꓳˍ ꓠꓬ ꓢꓯꓼ ꓟꓬ ꓙꓳ꓾ ꓮꓸ ꓐꓲ ꓟꓽ ꓙꓳ ꓐꓯ ꓟꓴ ꓙꓳ꓿ ꓙ ꓖꓴ ꓟ ꓕꓱ ꓡꓯꓼ ꓓꓰꓽ ꓥꓳ꓿ ꓙ ꓖꓴ ꓟ ꓢ ꓚꓱꓹ ꓟꓽ ꓙꓳ ꓠꓬꓲꓽ ꓚꓱꓹ ꓓꓰꓽ꓾ ꓗꓹ ꓘꓶꓽ ꓟ ꓠꓬꓲꓽ ꓢ ꓒꓯꓸ ꓡꓲ ꓒꓯꓸ ꓟꓽ ꓙꓳ꓿ ꓗꓹ ꓘꓶꓽ ꓕꓲ ꓒꓯꓼ ꓙꓳ ꓠꓱ ꓫꓵ ꓟ ꓬꓲ ꓘꓴꓽ ꓕꓱ ꓡꓯꓼ ꓓꓰꓽ ꓙꓳ꓿ ꓖꓳ ꓡꓱ ꓠꓬꓲ ꓞꓳ ꓤ ꓐꓱ ꓶ ꓠꓬ ꓟꓴꓽ ꓗꓪ ꓐꓰ ꓛꓬꓼ ꓟꓵ ꓕꓲ ꓠꓬꓲꓽ ꓚꓱꓹ ꓟ ꓗꓪ ꓠꓴ ꓙꓰ ꓠꓲꓹ ꓟꓽ ꓫꓵˍ ꓥ ꓟꓲ ꓕꓲ ꓚꓱꓹ ꓗꓪ ꓗꓪ ꓡꓰ ꓙꓰ ꓠ ꓔ ꓥꓳ꓿ ꓬꓲ ꓕꓲ ꓫꓵꓻ ꓕꓲ ꓚꓱꓹ ꓟ ꓟꓽ ꓙꓳˍ ꓟ ꓔꓯ ꓚꓵꓹ ꓔ ꓠ ꓗꓹ ꓡꓳ꓿ ꓖꓳ ꓡꓱ ꓠꓬꓲ ꓠꓴꓽ ꓪꓽ ꓦꓲ ꓡꓲ ꓗꓪ ꓡꓱꓼ ꓡ ꓢꓴ ꓠꓴꓽ ꓪꓽ ꓘꓶꓽ ꓠ ꓠꓹ ꓟ ꓡꓰ ꓐꓰ ꓠꓬꓲꓸ ꓟꓲ ꓣꓳ ꓥ ꓟꓲ ꓪꓴ-ꓢ ꓟꓸ ꓟꓲ ꓐꓯ ꓘꓶꓽ ꓔꓯ ꓠ ꓠꓹ ꓢꓲ ꓣꓳ ꓦ ꓗꓪ ꓪ ꓜꓲ ꓪꓴꓽ ꓡ ꓝꓲ ꓡꓯ꓾ ꓪ ꓜꓲ ꓢꓷꓸ ꓓꓯ ꓡ ꓝꓲ ꓡꓯ ꓐꓰ ꓢꓯꓼ ꓖꓶˍ ꓟ ꓥ ꓪ꓿ ꓥ ꓪ꓿ ꓠꓴꓽ ꓪꓽ ꓦꓲ ꓡꓲ ꓗꓪ ꓓꓵꓽ ꓬꓰ ꓢꓴ ꓠꓬ ꓬꓲ ꓚꓰꓹ ꓪꓴꓸ 8 ꓕꓱ 18 ꓝꓲꓸ 19 ꓝꓲꓸ ꓗꓪ ꓡꓳꓸ ꓠꓬ ꓕꓯ ꓬꓲꓻ ꓙꓬ ꓟ ꓢꓱ ꓡꓰꓳ꓿ ꓮꓸ ꓠꓯ ꓩꓴ ꓗꓷ꓾ ꓮꓸ ꓖꓴꓽ ꓩꓴ ꓗꓷ꓾ ꓮꓸ ꓠꓯ ꓠꓬ ꓗꓹ ꓛꓲ ꓠꓲ ꓐꓬꓱꓻ ꓗꓽ ꓙꓰ꓿ ꓮ ꓡꓲ ꓥ ꓟꓲ ꓮꓸ ꓖꓴꓽ ꓠꓬ ꓮꓽ ꓛꓬ ꓒꓬꓽ ꓤ ꓔꓯꓹ ꓢꓲ ꓠꓲ ꓬꓲꓼ ꓡ ꓙꓳ꓿ ꓕꓱ ꓡꓱ ꓔ ꓟ ꓡꓰ ꓐꓰ ꓕꓲ ꓡꓰ ꓠꓬꓲꓸ ꓟꓲ ꓣꓳ ꓥ ꓟꓲ ꓟꓲ ꓠꓯ ꓕꓱ ꓟ ꓠꓯꓸꓼ ꓗꓪ ꓢꓯꓸ ꓔꓬ ꓕꓯ ꓠꓬ ꓠꓳꓽ ꓪꓽ ꓦꓲ ꓡꓲ ꓘꓴꓽ ꓗꓪ ꓝꓴꓸ ꓠꓬꓹ ꓡꓴꓽ ꓠꓬꓹ ꓟ ꓡꓰ ꓐꓰ ꓬꓲ ꓐꓽ ꓬꓲ ꓙꓽ ꓫꓵꓽ ꓟꓽ ꓟꓳꓻ ꓟ ꓡꓰ ꓐꓰ ꓡꓴꓽ ꓔꓬ ꓥ ꓟꓲ ꓘꓴ ꓜꓲ ꓞꓳ ꓐꓴ ꓠꓯꓸꓼ ꓗꓪ ꓕꓱ ꓡꓱ ꓡꓴꓽ ꓔꓬ ꓥ ꓟꓲ ꓢ ꓖꓪ ꓕꓲ ꓕꓲ-ꓢ-ꓡꓳ-ꓠꓲ-ꓬ ꓕꓳ ꓶ 4 ꓕꓱ 19 ꓝꓲ 7 ꓝꓲꓸ ꓗꓪ ꓪꓴ-ꓢ ꓐꓽ ꓡ ꓟꓴ ꓠꓬ ꓟꓴꓽ ꓗꓪ ꓝꓲ ꓓꓴ ꓓꓽ ꓟ ꓘꓴ ꓠꓬꓲ ꓢꓲ ꓒꓽ ꓬꓲ ꓚꓲ ꓛꓬ ꓘꓴ ꓠꓬꓲ ꓬꓰ ꓡ ꓔ ꓗꓳ ꓓꓱꓽ ꓮꓽ ꓙꓵ ꓞꓹ ꓐꓰ ꓑꓶꓸ ꓡꓰ ꓢꓲ ꓕꓲ ꓒꓬꓱꓼ ꓡꓰ ꓶꓻ ꓡꓰ ꓬꓰ-ꓢꓴ ꓒꓬꓱꓼ ꓶꓻ ꓡꓰ ꓕꓲ ꓟꓽ ꓒꓬꓱꓼ ꓡ ꓣꓳ ꓬꓰ-ꓢꓴ ꓬꓲ ꓗꓳ ꓓꓱꓽ ꓟ ꓠꓬ ꓘꓴ ꓜꓲ ꓞꓳ ꓐꓴ ꓒꓬꓱꓼ ꓡ ꓣꓳ ꓪꓴꓸ ꓓꓵ ꓟ ꓠꓬ ꓬꓰ-ꓢꓴ ꓒꓬꓱꓼ ꓡ ꓢꓲ ꓕꓲ ꓗꓳ ꓓꓱꓽ ꓒꓬꓱꓼ ꓡꓺꓳ꓿ ꓖꓳ ꓕꓯ ꓠꓬ ꓠꓳꓽ ꓪꓽ ꓐꓴ ꓢꓯꓸ ꓫꓵꓽ ꓐꓴ ꓮꓽ ꓙꓵ ꓠꓬ ꓦꓲ ꓡꓲ ꓗꓪ ꓐꓰ ꓓꓳ ꓕꓽ ꓟꓵꓽ ꓡꓯꓼ ꓡꓳ ꓡꓯꓼ ꓠꓲꓹ ꓛꓵꓽ ꓟꓶ ꓠꓲꓹ ꓛꓵꓽ ꓗꓹ ꓛꓲ ꓥꓳ ꓟ ꓤꓯꓼ ꓔꓳꓸ ꓫꓵꓽ ꓗꓪ ꓢꓯꓸ ꓔꓬ ꓪˍ ꓟ ꓡꓰ ꓐꓰ ꓣꓳ ꓥ ꓟꓲ ꓘꓴ ꓜꓲ ꓞꓳ ꓓꓴ ꓡꓯꓼ ꓪꓴ-ꓢ ꓓꓴ ꓡꓯꓼ ꓠꓯꓸꓼ ꓗꓪ ꓡꓱꓼ ꓔꓬ ꓕꓯ ꓢ ꓖꓪ ꓑꓶꓸ ꓡꓰˍ ꓟ ꓦꓬꓼ ꓠꓬꓲ ꓕꓲ ꓠꓬꓲ ꓗꓪ ꓛꓲˍ ꓕꓯ ꓠꓬ ꓮꓽ ꓠꓽ ꓗꓹ ꓛꓲˍ ꓟ ꓟꓴꓽ ꓗꓪ ꓬꓲ ꓫꓵꓼ ꓟꓲ ꓠꓯ ꓬꓲ ꓫꓵꓼ ꓐꓯ ꓖꓴ ꓟꓽ ꓓ ꓗꓹ ꓛꓲˍ ꓟ ꓗꓴꓷꓼ ꓠꓯꓸꓼ ꓗꓪ ꓣꓳ ꓐꓱ ꓶ ꓠꓲꓹ ꓠꓵ ꓢꓲ ꓢꓯꓼ ꓟꓬ ꓖꓶ ꓗꓷ ꓢꓴ ꓣꓳ ꓟꓯꓸ ꓡꓯꓸ ꓒ ꓬꓰ-ꓢꓴˍ ꓐꓰ ꓕꓲ ꓪꓺꓼ ꓮ ꓕꓯˍ ꓟꓲ ꓔꓬ ꓙꓱ ꓓꓴ ꓠꓯꓸꓼ ꓗꓪ ꓛꓲ ꓬꓰˍ ꓥꓳ ꓐꓯˍ ꓟ ꓬꓲ ꓪꓴꓸ ꓕꓲ ꓘꓶꓽ ꓕꓲ ꓗꓪ ꓥꓳ꓿ ꓠꓬꓲ ꓟ ꓕꓲ ꓟ ꓫꓸ ꓑꓬ ꓖꓴ ꓑꓬ ꓠꓬꓹ ꓖꓴ ꓠꓬꓲ ꓟ ꓕꓲ ꓟ ꓠꓯꓸꓼ ꓗꓪ ꓠꓬ ꓮ ꓣꓳ ꓫꓵꓽ ꓮ ꓣꓳ ꓫꓵꓽ ꓦꓲ ꓥ ꓡꓳ꓿ ꓓꓳ ꓙꓰ 12 ꓕꓱ 22 ꓝꓲ ꓠꓯꓸꓼ ꓗꓪ ꓓꓳ ꓙꓰ 12 ꓕꓱ 22 ꓝꓲ ꓗꓪ ꓕꓱ ꓡꓱ ꓐꓳ ꓔ ꓡꓳ꓿ ꓖꓳ ꓡꓱ ꓢꓲ ꓠꓴ ꓪꓽ ꓠꓬ ꓫꓵꓽ ꓧꓶ ꓟꓳꓼ ꓕꓲ ꓟꓬꓸ ꓣꓴ ꓢꓲ ꓡꓴ ꓗꓪ ꓟ ꓫꓵꓽ ꓗꓪ ꓔꓲꓹ ꓢꓲ ꓠꓬꓲ ꓡꓴ ꓗꓪ ꓟ ꓫꓵꓽ ꓖꓳ ꓟ ꓡꓰ ꓗꓹ ꓘꓶꓽ ꓪꓴꓸ ꓓꓵˍ ꓐꓰ ꓗꓹ ꓘꓶꓽ ꓜꓲ ꓘꓴ ꓠꓬꓲꓽ ꓕꓷꓹ ꓗꓪ ꓟꓲ꓿ ꓖꓳ ꓡꓱ ꓢꓲ ꓮꓽ ꓟˍ ꓟꓲ ꓗꓸ ꓠꓯꓸ ꓠꓯꓼ ꓗꓪ ꓛꓲ ꓬꓲ ꓦꓲ ꓗꓹ ꓘꓶꓽ ꓓꓴꓽ ꓗꓪ ꓐꓰ ꓓꓳ ꓙꓰ ꓟꓽ ꓓ꓿ ꓕꓱ ꓟ ꓠꓬ ꓬꓲꓹ-ꓙꓲ ꓟꓵꓽ ꓗꓪ ꓚꓱꓹ ꓟꓶ ꓠꓹ ꓟ ꓥ ꓡꓳ꓿ ꓬꓲꓹ-ꓙꓲ ꓟꓵꓽ ꓗꓪ ꓚꓳ ꓑꓸ 430 ꓘꓳꓼ ꓬꓰ ꓗꓷ ꓗꓸ ꓠꓯꓸ ꓪꓴ-ꓢ ꓡꓰ ꓚꓱꓹˍ ꓟ ꓓꓳꓽ ꓔꓯꓹ ꓡꓳ꓿ ꓐꓯ ꓟꓴ ꓘꓶꓽˍ ꓟ ꓥ ꓟꓲ ꓬꓲꓹ-ꓙꓲ ꓡ ꓞꓳ ꓔꓯ ꓐꓯ ꓟꓴ ꓘꓶꓽˍ ꓟ ꓟꓲ ꓐꓯ ꓖꓴ ꓟꓽ ꓓ ꓡꓰꓳ꓿ ꓮ ꓕꓽ ꓠꓬ ꓬꓲ ꓪꓴꓸ ꓦꓵꓻ ꓡ ꓟ ꓜꓽ ꓪꓴꓽ ꓙꓱꓽ ꓪꓴꓽ ꓥ ꓔ ꓑꓳꓸ ꓔꓯ ꓫꓵꓻ ꓝꓲ ꓠꓹ ꓟ ꓪꓴ-ꓢ ꓦꓶꓻ ꓠꓲꓹ ꓬꓯꓼ ꓡꓺꓳ ꓙꓳ꓿ ꓮꓽ ꓠꓽ ꓬꓲ ꓪꓴꓸ ꓦꓵꓻ ꓐꓯˍ ꓟ ꓠꓽ ꓮꓽ ꓠꓱ ꓢꓴ ꓣꓳꓽ ꓠꓬꓲ ꓟꓽ ꓞꓲ ꓣꓳ ꓜꓶꓻ ꓙꓳˍ ꓡꓰ ꓟꓽ ꓢꓷ꓿ ꓮ ꓑ ꓖꓶ ꓮ ꓒꓴ꓾ ꓬꓲ ꓜꓽ ꓖꓶ ꓮ ꓒꓴ꓾ ꓬꓲ ꓡꓲ ꓑ ꓖꓶ ꓮ ꓒꓴ꓾ ꓪꓴꓸ ꓡꓰ ꓮ ꓒꓴ ꓮ ꓒꓴ ꓮ ꓒꓴ ꓟ ꓬꓲ ꓪꓴꓸ ꓬꓲ ꓪꓴꓸ ꓕꓲ ꓟꓹ ꓟ ꓙꓵꓻ ꓡꓰ ꓠꓬ ꓓꓰꓹ ꓡꓰ ꓫꓵꓻ ꓠꓹ ꓟ ꓐꓱ ꓪꓴ-ꓢ ꓦꓶꓽ ꓠꓲꓹ ꓓꓳ ꓡꓳ ꓙꓳ꓿ ꓕꓱ ꓡꓱ ꓗꓷ ꓡꓰ ꓕꓯ ꓬꓲ-ꓢꓷ-ꓡꓰ ꓡ ꓞꓳ ꓔꓯ ꓟꓸ ꓔ ꓟ ꓠꓬ ꓠꓴ ꓪꓽ ꓠꓬ ꓮ ꓣꓳ ꓫꓵꓽ ꓮ ꓣꓳ ꓫꓵꓽ ꓟ ꓗꓹ ꓘꓶꓻ ꓓꓵ ꓟꓲ ꓗꓹ ꓘꓶꓻ ꓜꓲ ꓘꓴ ꓠꓬꓲ ꓕꓯ ꓔꓲ ꓟꓲ ꓪꓴ-ꓢ ꓗꓪ ꓡꓱꓼ ꓠꓬ ꓕꓽ ꓓꓳ ꓡꓯ ꓑ ꓓꓳ ꓡ ꓠꓬ ꓠꓴ ꓫꓵꓽ ꓥꓳ꓿ ꓮ ꓠꓬ ꓕꓲ ꓦꓬꓼ ꓡꓱꓸ ꓡ ꓞꓳ ꓢꓰꓼ ꓢꓴ ꓗꓴꓸ ꓙꓰ ꓗꓪ ꓛꓲ ꓦꓲ ꓘꓴꓽ ꓠꓯꓸꓼ ꓗꓪ ꓡꓱꓼ ꓔꓬ ꓐꓰ ꓕꓱ ꓡꓱ ꓟꓸ ꓩꓴ ꓡꓳ꓿ ꓪꓴꓸ ꓕꓯ ꓬꓲ-ꓢꓷ-ꓡꓰ ꓐꓴ ꓠꓬ ꓚꓵ ꓚꓵ ꓖꓳ ꓡꓱ ꓬꓰˍ ꓟ ꓑꓶꓸ ꓓꓴ ꓬꓲ ꓪꓽ ꓜꓽ ꓪꓴꓽ ꓕꓲ ꓣꓳ ꓡꓰ ꓟꓽ ꓫꓬ꓿ ꓬꓲ-ꓙꓲ ꓡ ꓞꓳ ꓐꓴ ꓠꓬ ꓪ ꓔꓲꓸ ꓗꓪ ꓐꓰ ꓐꓱ ꓓꓴꓽ ꓗꓪ ꓐꓱ ꓔꓬ ꓢꓴ ꓜꓽ ꓪꓴꓽ ꓗꓪ ꓛꓲ ꓫꓵꓻ ꓖꓴ ꓡꓰꓳ꓿ ꓙꓱꓽ ꓪꓴꓽ ꓜꓽ ꓪꓴꓽ ꓮꓸ ꓫꓵ ꓥ ꓟꓲ ꓬꓲ ꓪꓴꓸ ꓬꓲ ꓪꓴꓸ ꓟ ꓫꓵꓻ ꓖꓴ ꓡꓰꓳ ꓐꓯˍ ꓟ ꓕꓱ ꓟ ꓥ ꓡꓳ꓿ ꓖꓳ ꓠꓬꓲ ꓮ ꓣꓳ ꓫꓵꓽ ꓗꓹ ꓘꓶꓽ ꓗꓪ ꓟꓬꓸ ꓟ ꓗꓪ ꓐꓰ ꓥ ꓡꓳ꓿ ꓬꓳ-ꓦ 1 ꓕꓱ 29 ꓝꓲꓸ ꓗꓪ ꓖꓳ ꓓꓱ ꓔꓲꓹ ꓗꓷ ꓢꓴ ꓬꓳ-ꓦ ꓡꓰ ꓬꓰ-ꓢꓴ ꓡ ꓔꓬ ꓟ ꓔꓯ ꓟꓳꓻ ꓕꓯ ꓠꓬꓲ ꓠꓹ ꓪꓴ-ꓢ ꓮ ꓣꓳ ꓤ ꓟꓲ ꓠꓯ ꓡ ꓞꓳ ꓝꓴꓲ ꓣꓴ ꓦ ꓗꓷ ꓢꓴ ꓠꓬ ꓬꓲ ꓥ ꓡꓳ ꓐꓰ ꓬꓰ-ꓢꓴ ꓔꓯ ꓟꓳꓸ ꓢꓷꓸ ꓙ ꓟꓳ ꓙ꓿ ꓬꓰ-ꓢꓴ ꓠꓬ ꓟꓲ ꓠꓯ ꓡ ꓞꓳ ꓐꓱ ꓫꓵꓽ ꓧꓳꓸ ꓡꓰ ꓠꓹ ꓟ ꓦꓲ ꓗꓹ ꓘꓶꓽ ꓗꓪ ꓟꓬꓸ ꓟ ꓡꓰ ꓐꓰ ꓮ ꓣꓳ ꓫꓵꓽ ꓗꓹ ꓘꓶꓽ ꓗꓪ ꓟꓲ ꓢꓲ ꓚꓬꓴ ꓟꓶˍ ꓟ ꓡꓰ ꓐꓰ ꓠꓬꓲꓸ ꓟꓲ ꓞꓳ ꓤ ꓐꓱ ꓶ ꓡꓯꓼ ꓐꓳ ꓔꓶꓸ ꓓꓴ ꓗꓪ ꓬꓰ-ꓢꓴ ꓫꓵꓽ ꓧꓳꓹ ꓗꓷꓳ꓿ ꓬꓳ-ꓦ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓝꓴꓸ ꓡꓴꓽ ꓟꓴꓽ ꓗꓷ ꓡꓰ ꓠꓬ ꓬꓰ ꓓꓳ ꓡꓰꓳ ꓐꓯ ꓢꓲ ꓢꓯꓼ ꓟꓬ ꓞꓷꓹ ꓗꓷ ꓥ ꓕꓱ ꓡꓱ ꓐꓯꓳ꓿ ꓬꓰ-ꓢꓴ ꓫꓵꓻˍ ꓟ ꓥꓪ ꓐꓱ ꓶ꓾ ꓬꓰ-ꓢꓴ ꓫꓸ ꓙꓵˍ ꓟ ꓥꓪ ꓑꓶꓸ ꓓꓴ꓾ ꓥꓪ ꓝꓴꓲ ꓑꓶꓸ ꓓꓴ꓾ ꓥꓪ ꓶꓻ ꓥꓪ ꓛꓬ ꓒꓵꓽ ꓮꓽ ꓙꓵ ꓬꓲ ꓡꓰ ꓟꓯꓻ ꓗꓷꓳ ꓐꓯˍ ꓟ ꓔꓯ ꓙꓵꓻ ꓢꓲ ꓘꓳ ꓣꓴˍ ꓠꓬ ꓢꓯꓼ ꓟꓬ ꓝꓸ ꓟꓶˍ ꓥꓳ ꓐꓯˍ ꓟ ꓬꓲ ꓟꓸ ꓟꓲ ꓥ ꓡꓳ꓿ ꓮ ꓣꓳ ꓫꓵꓽ ꓕꓱ ꓟ ꓟꓬꓸ ꓕꓯ ꓣꓳ ꓠꓬ ꓮꓽ ꓠꓱ ꓢꓴ ꓠꓬ ꓦꓲ ꓗꓹ ꓘꓶꓽ ꓗꓪ ꓐꓰ ꓠꓬꓲꓸ ꓟꓲ ꓠꓴꓽˍ ꓐꓰ ꓥꓪ ꓠꓬ ꓠꓲꓹ ꓟ ꓗꓪ ꓘꓳ ꓣꓴˍ ꓟ ꓕꓱ ꓟ ꓥꓳ꓿ ꓬꓰ-ꓢꓴ ꓥꓪ ꓐꓱ ꓶ ꓫꓴ꓾ ꓬꓰ-ꓢꓴ ꓠꓬ ꓐꓹ ꓐ ꓪꓴ-ꓢ ꓬꓲ ꓤ ꓔꓲ ꓥ꓾ ꓥꓪ ꓐꓱ ꓶ ꓡꓯꓼ ꓐꓳ ꓔꓶꓸ ꓓꓴ ꓗꓪ ꓫꓸ ꓙꓵ ꓗꓷꓳ ꓐꓰ ꓚꓵ ꓚꓵ ꓥꓳ꓾ ꓬꓲ ꓚꓬ ꓥꓳ꓾ ꓬꓲ ꓘꓴ ꓥꓳ꓾ ꓬꓲ ꓑꓰꓽ ꓥꓳ ꓐꓰ ꓙꓵꓻ ꓕꓯ ꓠꓴ ꓠꓲꓹ ꓟ ꓗꓪ ꓫꓵꓽ ꓟ ꓟꓲ ꓔ ꓓꓴ ꓟ ꓥ ꓪ꓿ ꓕꓱ ꓡꓱ ꓫꓵꓽ ꓟ ꓟꓲ ꓔ ꓕꓯ ꓐꓯ ꓟꓴ ꓪꓴ-ꓢ ꓦꓶ ꓠꓲꓹ ꓟꓽ ꓘꓶꓽ ꓡ꓿ ꓮ ꓐꓲ ꓙꓳˍ ꓕꓯ ꓢꓯꓼ ꓟꓬ ꓙꓳ꓾ ꓮ ꓐꓲ ꓟꓽ ꓙꓳ ꓐꓯ ꓟꓴ ꓙꓳ ꓐꓯˍ ꓟ ꓕꓱ ꓟ ꓪꓴꓸ ꓠꓬꓲ ꓥ ꓡꓳ꓿ ꓟꓳꓸ ꓖꓶ ꓓꓴ 7 ꓕꓱ 14 ꓝꓲꓸ ꓗꓪ ꓕꓲ ꓫꓬꓹ ꓡꓲ ꓟꓶ ꓡꓲ ꓔꓴ ꓟꓴꓽ ꓖꓪ ꓫꓵꓽ ꓖꓪ ꓢꓴ ꓕꓲ ꓕꓲ ꓜꓴꓻ ꓟ ꓮ ꓠꓯ ꓕꓲ ꓕꓲ ꓜꓴꓻ ꓟ ꓠꓽ ꓮ ꓡꓲꓳ ꓫꓵꓽ ꓞꓳ ꓤ ꓕꓲ ꓜꓴꓻ ꓥ꓿ ꓕꓲ ꓫꓬꓹ ꓡꓲ ꓟꓶ ꓡꓲ ꓔꓴ ꓟꓴꓽ ꓖꓪ ꓫꓵꓽ ꓖꓪ ꓢꓴ ꓕꓲ ꓜꓴꓻ ꓟ ꓮ ꓠꓬꓲ ꓕꓲ ꓓꓽ ꓟꓲ ꓐꓰ ꓐꓯꓳ꓿ ꓖꓳ ꓡꓱ ꓥ ꓟꓲ ꓖꓳ ꓟ ꓠꓬ ꓟꓳꓸ ꓖꓶ ꓓꓴ 7 ꓕꓱ 14 ꓝꓲꓸ ꓗꓪ ꓡꓳꓸ ꓠꓬ ꓕꓯ ꓮ ꓣꓳ ꓤ ꓫꓵꓽ ꓗꓪ ꓐꓰ ꓚꓲꓸ ꓛꓬ ꓐꓴ ꓞꓶꓽ ꓞꓲꓽ ꓒꓴ ꓡꓰ ꓢꓴ ꓕꓲ ꓜꓴꓻ ꓟ ꓥ ꓪ꓿ ꓠꓬꓲꓸ ꓟꓲ ꓣꓳ ꓠꓬ ꓬꓰ-ꓢꓴ ꓫꓵꓽ ꓗꓴ ꓑꓶꓸ ꓓꓴ ꓐꓹ ꓐ ꓐꓰ ꓢꓲꓽ ꓫꓬ ꓟ ꓟꓲ ꓑꓶꓸ ꓓꓴ ꓖꓳ ꓓꓱ ꓔꓲꓹ ꓟ ꓕꓱ ꓟ ꓠꓬ ꓮ ꓣꓳ ꓤ ꓬꓲ ꓫꓵꓽ ꓣꓳ ꓐꓱ ꓧꓳꓸ ꓗꓷ ꓟ ꓔꓯ ꓐꓬꓱꓽ ꓗꓪ ꓝꓴꓲ ꓡꓰ ꓟ ꓬꓰ-ꓢꓴ ꓫꓵꓽ ꓥꓪ ꓐꓱ ꓧꓳꓸ ꓗꓷ ꓥꓪ ꓝꓴꓲ ꓔꓯ ꓬꓰ-ꓢꓴ ꓡꓰ ꓖꓽ ꓖꓶ ꓗꓷ ꓥꓪ ꓠꓬ ꓬꓰ-ꓢꓴ ꓔꓯ ꓙꓵꓻ ꓥꓳ ꓐꓯˍ ꓟ ꓕꓱ ꓡꓱ ꓙꓵꓻ ꓢꓴ ꓥ ꓔ ꓑꓳꓸ ꓠꓬ ꓪꓴ-ꓢ ꓟꓲꓽ ꓙꓬ ꓗꓪ ꓐꓴ ꓞꓶꓽ ꓒꓴ ꓖꓪꓽ ꓟꓶ ꓡꓰ ꓢꓲ ꓮꓽ ꓟ ꓟꓲ ꓖꓪ ꓟꓽ ꓗꓴꓸˍ ꓟ ꓟꓲ ꓓꓳꓽ ꓙꓳˍ ꓟ ꓟꓴꓽ ꓖꓪꓽ ꓫꓵꓽ ꓖꓪ ꓢꓴ ꓕꓲ ꓜꓴꓻ ꓟ ꓗꓷ ꓡꓰꓳ ꓐꓰ ꓢꓷ ꓪ ꓓ꓿ ꓖꓳ ꓡꓱ ꓥ ꓟ ꓑꓶꓸ ꓓꓴ ꓮ ꓣꓳ ꓫꓵꓽ ꓕꓱ ꓟ ꓠꓬ ꓠꓴ ꓠꓲꓹ ꓟ ꓗꓪ ꓮ ꓕꓯˍ ꓟꓲ ꓙꓳ ꓠꓽ ꓔ꓿ ꓒꓲ-ꓡꓲ-ꓒꓲ 2 ꓕꓱ 5 ꓝꓲ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓝꓲ꓿ ꓬꓰ-ꓢꓴ ꓬꓲ ꓫꓱꓹ ꓟ ꓣꓳ ꓠꓯꓸꓼ ꓗꓪ ꓙꓳ ꓝꓲ ꓐꓯˍ꓿ ꓣꓳ-ꓟ ꓕꓳ ꓶ 13 ꓕꓱ 14 ꓝꓲꓸ ꓗꓪ ꓠꓬ ꓙꓲ-ꓢꓴ ꓬꓰ-ꓢꓴ ꓔꓯ ꓠꓽ ꓐꓴ ꓞꓶꓽ ꓖꓪ ꓟ ꓡꓰ ꓐꓰ ꓖꓪꓽ ꓔ ꓢꓲ ꓧꓪꓽ ꓖꓳ ꓓꓱ ꓗꓪ ꓟ ꓦꓯꓸ ꓠꓲꓹ ꓙꓵꓽˍ ꓟ ꓬꓲ ꓚꓱꓹ ꓕꓽ ꓫꓬ ꓕꓱ ꓐꓯˍ꓿ ꓖꓳ ꓡꓱ ꓠꓬꓲ ꓬꓰ-ꓢꓴ ꓬꓲ ꓫꓱꓹ ꓗꓪ ꓚ ꓠꓹ ꓟ ꓮ ꓣꓳ ꓫꓵꓽ ꓦꓲ ꓗꓪ ꓡꓱꓼ ꓔꓬ ꓕꓯ ꓐꓯ ꓟꓴ ꓟꓽ ꓘꓶꓽ ꓡ ꓟ ꓡꓰ ꓐꓰ ꓠꓬꓲꓸ ꓟꓲ ꓬꓰ-ꓢꓴ ꓫꓵꓻˍ ꓟ ꓥꓪ ꓐꓱ ꓬꓰ-ꓢꓴ ꓥꓪ ꓑꓶꓸ ꓓꓴ ꓥꓳ ꓐꓯˍ ꓟ ꓔꓯ ꓘꓳ ꓣꓴ ꓠꓹ ꓟ ꓠꓬ ꓕꓳ ꓟ ꓣꓳ ꓚꓲꓸˍ ꓟ ꓥ ꓡꓳ꓿ ꓠꓬꓲꓸ ꓟꓲ ꓕꓱ ꓡꓱ ꓘꓳ ꓣꓴˍ ꓕꓯ ꓬꓳ-ꓦ ꓕꓳ ꓶ 14 ꓕꓱ 15 ꓝꓲ ꓗꓪ ꓐꓯ ꓕꓯ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪꓽ ꓔꓯ ꓠꓴ ꓪꓽ ꓒꓵꓽ ꓛꓳˍ ꓥꓳ꓿ ꓠꓬꓲꓸ ꓟꓲ ꓣꓳ ꓥ ꓟꓲ ꓬꓰ-ꓢꓴ ꓔꓯ ꓠꓲꓹ ꓠꓵˍ ꓟ ꓑꓶꓸ ꓓꓴ ꓬꓰ-ꓢꓴ ꓕꓵꓼ ꓪꓽ ꓡꓰ ꓐꓯˍ ꓬꓰ-ꓢꓴ ꓟꓸ ꓘꓶꓽˍ ꓡꓰ ꓟꓸ ꓔ ꓕꓱ ꓡꓱ ꓠ ꓠꓹ ꓢꓲ ꓒꓵꓽ ꓛꓳ ꓠꓹ ꓟ ꓥꓳ꓿ ꓕꓱ ꓡꓱ ꓒꓵꓽ ꓛꓳ ꓔꓬ ꓢꓴ ꓠꓬ ꓮ ꓣꓳ ꓫꓵꓽ ꓟꓲ ꓔ ꓟ ꓦꓲ ꓘꓴꓽ ꓗꓪ ꓡꓱꓼ ꓔꓬ ꓢꓴ ꓜꓲꓼ ꓟ ꓥꓳ꓿ ꓬꓲ ꓐꓽ ꓓꓳ ꓟꓽ ꓙꓵ꓾ ꓬꓲ ꓐꓽ ꓓꓳ ꓙꓵꓽ ꓟ ꓠꓬ ꓟꓴꓽ ꓗꓪ ꓑꓶ ꓛꓲ ꓕꓽ ꓢꓲ ꓥ꓿ ꓮ ꓡꓲꓳ ꓐꓯ ꓠꓬ ꓟꓴꓽ ꓗꓪ ꓕꓯꓽ ꓢꓲ ꓗꓪ ꓢꓯꓸ ꓡ ꓟ ꓑꓶꓸ ꓡꓰˍ ꓟ ꓟꓴꓽ ꓗꓪ ꓫꓵꓽ ꓟꓲ ꓠꓯ ꓫꓵꓽ ꓗꓪ ꓢꓲ ꓓꓳ ꓟ ꓓꓰꓽ ꓥꓳ꓿ ꓮ ꓟꓶ ꓟꓲ ꓠꓯ ꓕꓱ ꓟ ꓠꓯꓸꓼ ꓗꓪ ꓠꓬ ꓬꓰ-ꓢꓴ ꓬꓲ ꓫꓵꓽ ꓟꓲ ꓔ ꓟ ꓬꓰ-ꓢꓴ ꓬꓲ ꓫꓵꓽ ꓠꓴ ꓠꓲꓹ ꓟ ꓗꓪ ꓟꓲˍ ꓟ ꓮ ꓕꓯ ꓥ ꓟꓲ ꓑ ꓐꓲ ꓟꓲ ꓔ ꓢꓲ ꓠꓲ ꓖꓳ ꓟ ꓗꓪ ꓐꓰ ꓬꓲ ꓐꓽ ꓗꓪ ꓟꓽ ꓓꓳ ꓖꓰ ꓠꓹ ꓟ ꓮꓽ ꓘꓶꓻ ꓣꓳ ꓚꓬ ꓥ꓿ ꓖꓳ ꓟ ꓠꓬ ꓮ ꓣꓳ ꓫꓵꓽ ꓦꓲ ꓗꓪ ꓡꓱꓼ ꓔꓬ ꓢꓴ ꓠꓬ ꓚꓬꓴ ꓟꓶ ꓬꓰ-ꓢꓴ ꓠꓬ ꓪꓴ-ꓢ ꓮ ꓣꓳ ꓤ ꓬꓰ-ꓢꓴ ꓔꓯ ꓙꓲ-ꓢꓴ ꓘꓳ ꓣꓴ ꓢꓴˍ ꓐꓰ ꓬꓲ ꓠꓯꓸꓼ ꓗꓪ ꓔꓬ ꓢꓴ ꓥ ꓕ ꓑꓳꓸ ꓠꓬ ꓐꓯ ꓟꓴ ꓘꓶꓽˍ ꓟ ꓦꓬꓼ ꓠꓬꓲ ꓗꓪ ꓚꓬꓴ ꓟꓶ ꓥꓳ꓿ ꓢ ꓟ ꓕꓲ ꓟ ꓑꓬ ꓠꓬꓹ ꓖꓴ ꓢ ꓟ ꓕꓲ ꓟ ꓠꓯꓸꓼ ꓗꓪ ꓠꓬ ꓘꓶꓽ ꓫꓵꓼ ꓦꓲ ꓥ ꓡꓳ꓿ ꓬꓳ-ꓫꓴ 6 ꓕꓱ 22 ꓝꓲꓸ ꓗꓪ꓾ ꓬꓳ-ꓫꓴ 6 ꓕꓱ 22 ꓝꓲꓸ ꓗꓪ ꓕꓱ ꓡꓱ ꓐꓳ ꓔ ꓡꓳ꓿ ꓬꓳ-ꓫꓴ ꓡꓰ ꓕꓻ ꓠꓬꓲ ꓗꓷ ꓢꓴ ꓖꓳ ꓠꓬꓲꓽ ꓣꓳ ꓔꓯ ꓠꓴ ꓪꓽ ꓠꓬ ꓖꓳ ꓪꓴꓽ ꓟ ꓦꓲ ꓗꓪ ꓙꓰ ꓢꓲ ꓠꓴ ꓪꓽ ꓪꓵꓼ ꓔ ꓟ ꓡꓰ ꓐꓰ ꓤ ꓟꓶ ꓤ ꓖꓳ ꓕꓲ ꓣꓳˍ ꓐꓰ ꓬꓲˍ ꓐꓰ ꓔꓬ ꓢꓴ ꓥ ꓕ ꓑꓳꓸ ꓔꓯ ꓖꓳ ꓗꓪ ꓐꓰ ꓧꓳꓽ ꓓꓴ ꓡꓯ ꓐꓯˍ ꓡꓳ꓿ ꓕꓱ ꓟ ꓠꓬ ꓙꓱ-ꓡꓲ-ꓘꓳ ꓡꓳ ꓒꓱ ꓗꓪ ꓖꓳ ꓪꓴꓽ ꓟ ꓦꓲ ꓕꓱ ꓟ ꓥ ꓪ꓿ ꓖꓳ ꓪꓴꓽ ꓟ ꓦꓲ ꓕꓱ ꓟ ꓠꓯꓸꓼ ꓗꓪ ꓡꓱꓼ ꓔꓬ ꓢꓴ ꓫꓵꓻ ꓟ ꓠꓬ ꓙ ꓟꓳ ꓘꓶꓽ ꓦꓲ ꓥ ꓠꓬ ꓘꓶꓽ ꓫꓵꓼ ꓦꓲ꓾ ꓘꓶꓽ ꓫꓵꓼ ꓐꓯˍ ꓟ ꓖꓶ ꓙ ꓟꓳ ꓘꓶꓽ ꓐꓯˍ ꓟ ꓖꓶ ꓕꓲ ꓡꓲꓹ ꓥ ꓪ ꓫꓴ꓿ ꓘꓶꓽ ꓫꓵꓼ ꓦꓲ ꓠꓯꓸꓼ ꓗꓪ ꓠꓴ ꓪꓽ ꓥꓪ ꓠꓴꓽ ꓙꓱ-ꓡꓲ-ꓘꓳ ꓗꓪ ꓡ ꓗꓷ ꓟ ꓔꓯ ꓪ ꓔꓲ ꓔꓯ ꓟꓽ ꓐꓯ ꓖꓶˍ ꓥꓳ ꓐꓯ ꓥꓳ ꓐꓯ ꓠꓬ ꓥꓪ ꓠꓴꓽ ꓙꓱ-ꓡꓲ-ꓘꓳ ꓔꓯ ꓓꓶꓽ ꓡ ꓕꓲ ꓠꓬꓲ ꓟ ꓠꓴ ꓦꓲ ꓗꓪ ꓡꓱꓼ ꓔꓬ ꓢꓴ ꓔꓯ ꓠꓬ ꓥꓪ ꓠꓴꓽ ꓠꓲ ꓕꓲ ꓣꓳ ꓔꓯ ꓡꓰ ꓟꓽ ꓢꓰꓼ ꓗꓷ ꓚꓬꓴ ꓙ ꓥꓳ ꓐꓯˍ ꓟ ꓬꓲ ꓟꓸ ꓟꓲꓽ ꓥ ꓡꓳ꓿ ꓕꓱ ꓡꓱ ꓬꓰ ꓔꓬ ꓟ ꓤ ꓟꓶ ꓠꓬꓲ ꓠꓯꓸꓼ ꓗꓪ ꓖꓳ ꓪꓴꓽ ꓟ ꓠꓬ ꓮꓽ ꓙꓵ ꓠꓯꓸꓼ ꓗꓪ ꓟꓽ ꓒꓵꓽˍ ꓟ ꓞꓳ ꓤ ꓠꓲ ꓥ ꓟꓲ ꓟꓽ ꓒꓵꓽ ꓓꓵꓽ ꓙˍ ꓟ ꓮꓸ ꓫꓵ ꓪꓴꓽ ꓓꓴ ꓟꓽ ꓙꓳ ꓢꓲ ꓗꓳ ꓓꓱꓽ ꓪꓴꓽ ꓔꓬ ꓟ ꓡ ꓞꓳ ꓥ ꓡꓳ꓿ ꓝꓴꓲ ꓙꓳ ꓢꓴ ꓓꓽ ꓟ ꓟꓲ ꓥ ꓳ꓾ ꓬꓲ ꓚꓱꓹ ꓟꓽ ꓚ ꓢꓴ ꓟ ꓟꓲ ꓥ ꓳ꓿ ꓖꓳ ꓡꓱ ꓥ ꓟ ꓑꓶꓸ ꓓꓴ ꓕꓱ ꓡꓱ ꓔ ꓟ ꓡ ꓞꓳ ꓔ ꓥ ꓟꓲ ꓘꓶꓽ ꓫꓵꓼ ꓟꓶ ꓡꓰꓳ꓾ ꓙ ꓟꓳ ꓘꓶꓽ ꓟꓶ ꓡꓰꓳ꓿ ꓬꓲ-ꓢꓷ-ꓡꓰ ꓐꓴ ꓕꓻ ꓠꓬꓲ ꓢꓴ ꓔꓯ ꓚꓬꓴ ꓙ ꓗꓷ ꓟ ꓑꓶꓸ ꓓꓴ ꓘꓶꓽ ꓫꓵꓼ ꓙ ꓟꓳ ꓘꓶꓽ ꓟꓶ ꓡꓰˍ ꓕꓯ ꓙꓱ-ꓡꓲ-ꓘꓳ ꓡꓳ ꓒꓱ ꓮꓽ ꓚꓵ ꓢꓴ ꓫꓵꓻ ꓖꓴ ꓡꓰꓳ ꓟꓽ ꓙꓳ ꓦꓲꓳ꓿ ꓖꓳ ꓡꓱ ꓥ ꓟꓲ ꓖꓳ ꓪꓴꓽ ꓟ ꓡ ꓧꓳꓽ ꓦꓲ ꓗꓪ ꓡꓱꓼ ꓔꓬ ꓟ ꓡ ꓞꓳ ꓠꓽ ꓚꓬꓴ ꓟꓶ ꓡꓰꓳ ꓐꓰ ꓢꓷ ꓪꓽ ꓓ ꓕꓲ ꓣꓳˍ ꓟꓲ ꓟꓽ ꓫꓵ ꓟꓯꓼ ꓡꓳ ꓟ꓿ ꓬꓲ ꓐꓽ ꓗꓪ ꓓꓳꓸ ꓠꓬ ꓫꓵꓻ ꓥꓳ꓿ ꓬꓲ ꓘꓴꓽ ꓗꓪ ꓡꓱꓼ ꓔꓬ ꓠꓬ ꓠꓴ ꓪꓽ ꓟꓽ ꓫꓵ꓿ ꓖꓳ ꓟ ꓢꓷꓸ ꓡꓰ ꓓꓴ ꓘꓶꓽ ꓫꓵꓼ ꓕꓱ ꓟ ꓥ ꓟꓲ ꓥ ꓠꓴꓽ ꓟꓳꓻ ꓟꓳꓻ ꓡꓰ ꓬꓰ ꓖꓶ꓿ ꓠꓬꓲ ꓟꓳꓻ ꓓꓴ ꓗꓹ ꓘꓶꓽ ꓒꓲꓼ ꓗꓪ ꓛꓲ ꓤ ꓠꓲ ꓠꓲ ꓟ ꓔꓶ ꓗꓷ ꓔ꓾ ꓛꓲ ꓤ ꓠꓲ ꓠꓲ ꓟ ꓟꓶ ꓛ ꓠꓲ ꓠꓲ ꓟ ꓞꓳꓹ ꓗꓷ ꓔ꓾ ꓪꓴꓸ ꓕꓯ ꓠꓴ ꓪꓽ ꓦꓲ ꓗꓪ ꓟꓽ ꓡꓱꓼ ꓡ ꓐꓯꓳ꓿ ꓠꓬꓲꓸ ꓟꓲ ꓣꓳ ꓘꓴ ꓜꓲ ꓞꓳ ꓗꓪ ꓘꓶꓽ ꓫꓵꓽ ꓕꓱ ꓟ ꓠꓬ ꓡꓴꓽ ꓘꓹ 22 ꓕꓱ 19 ꓝꓲꓸ ꓗꓪ ꓐꓯˍ ꓟ ꓡꓰ ꓐꓰ ꓑꓸ ꓑꓸ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓔꓯ ꓚꓵꓸ ꓟꓶ ꓠꓽ ꓟ ꓜꓽ꓿ ꓡꓴ ꓗꓶꓸ ꓠꓬ ꓥꓪ ꓫꓵꓽ ꓠꓴ ꓪꓽ ꓐꓱ ꓶ ꓧꓳꓸ ꓗꓷ ꓟ ꓕꓱ ꓟ ꓔꓯ ꓚꓵꓸ ꓟꓶ ꓢꓲ ꓜꓽ ꓐꓯꓳ꓿ ꓕꓱ ꓡꓱ ꓬꓰ-ꓢꓴ ꓫꓵꓻˍ ꓟ ꓥꓪ ꓐꓱ ꓶ ꓐꓰ ꓚꓵꓸ ꓔ ꓕꓯ ꓠꓴ ꓪꓽ ꓔꓯ ꓥꓪ ꓚꓱꓹ ꓙ ꓥꓳ꓿ ꓥꓪ ꓠꓬ ꓐꓹ ꓐ ꓔꓯ ꓙꓰ ꓢꓲ ꓐꓹ ꓐ ꓦꓲ ꓗꓪ ꓠꓴ ꓪꓽ ꓐꓱ ꓶ ꓔꓬ ꓖꓴ ꓫꓬꓹ ꓖꓴ ꓓꓳ ꓡꓰ ꓕꓯ ꓥꓪ ꓝꓮꓲ ꓡ ꓢꓲ ꓥꓪ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓸ ꓥꓳ ꓙꓳ꓿ ꓕꓱ ꓟ ꓠꓬ ꓘꓶꓻ ꓫꓵꓼ ꓦꓲ ꓥ꓿ ꓘꓶꓻ ꓫꓵꓼ ꓦꓲ ꓠꓯꓸꓼ ꓗꓪ ꓡꓳꓸ ꓠꓬ ꓕꓯ ꓖꓳ ꓡꓱ ꓐꓰ ꓛꓳ ꓔꓬ ꓕꓯ ꓬꓲ-ꓢꓷ-ꓡꓰ ꓐꓴˍ ꓐꓰ ꓕꓲ ꓪꓺꓼ ꓖꓳ ꓪꓴꓽ ꓟ ꓡ ꓧꓳꓽ ꓦꓲ ꓗꓪ ꓔꓬ ꓟ ꓫꓵꓽ ꓤ ꓧꓪ ꓤ ꓮꓽ ꓙꓵ ꓠꓬ ꓬꓲ-ꓢꓷ-ꓡꓰˍ ꓐꓰ ꓕꓲ ꓪꓺꓼ ꓢꓯꓸ ꓔꓬ ꓟꓶ ꓡꓰ ꓪ꓿ ꓟꓽ ꓫꓵ ꓫꓵꓻ ꓖꓴ ꓗꓪ ꓐꓰ ꓡꓲ ꓗꓷꓳ꓿ ꓠꓬꓲꓸ ꓟꓲ ꓣꓳ ꓥ ꓟꓲ ꓘꓶꓽ ꓫꓵꓽ ꓕꓱ ꓟ ꓔꓯ ꓠ ꓠꓹ ꓢꓲ ꓠꓲ ꓒꓵꓽ ꓛꓳ ꓔꓬ ꓕꓯ ꓣꓳ ꓔꓯ ꓥ ꓟꓲ ꓪꓴ-ꓢ ꓦꓶꓻ ꓠꓲꓹ ꓐꓯ ꓟꓴ ꓟꓽ ꓘꓶꓽ ꓡ꓿ ꓛꓬꓼ ꓠꓬꓲ ꓔꓳ ꓗꓪ ꓐꓰ ꓡꓲ ꓗꓷ ꓥꓳ꓿ ꓖꓳ ꓡꓱ ꓥ ꓟ ꓑꓶꓸ ꓓꓴ ꓘꓶꓽ ꓫꓵꓽ ꓢꓲ ꓒꓽ ꓬꓰ-ꓢꓴ ꓔꓯ ꓒꓵꓽˍ ꓟ ꓠꓲꓹ ꓟ ꓗꓪ ꓐꓰ ꓫꓸ ꓟꓳ ꓠꓲꓹ ꓑꓶꓸ ꓓꓴ ꓮ ꓡꓲ ꓘꓶꓽ ꓫꓵꓽ ꓔꓯˍ ꓟꓲ ꓟꓽ ꓠꓽ ꓛꓳ ꓠꓹ ꓟ ꓣꓳ ꓚꓬ ꓥ꓿ ꓮꓳ ꓟ ꓠꓬ ꓫꓸ ꓑꓬ ꓖꓴ ꓢ ꓦꓲ ꓕꓲ ꓦꓲ ꓟ ꓥ ꓪ꓿ ꓮ ꓟꓶ ꓫꓸ ꓑꓬ ꓖꓴ ꓢ ꓦꓲ ꓠꓯꓸꓼ ꓗꓪ ꓖꓴ ꓡꓰ ꓕꓯ ꓡꓲ ꓘꓶꓽ ꓕꓲ ꓘꓶꓽ ꓗꓪ ꓠꓬ ꓮꓸ ꓫꓵ ꓕꓲ ꓟ ꓡ ꓢꓲ ꓥ ꓐꓯ ꓕꓯ ꓠꓬ ꓓꓳ ꓙꓰ 23 ꓕꓱ 25 ꓝꓲꓸ ꓗꓪ꓾ ꓓꓳ ꓙꓰ 23 ꓕꓱ 25 ꓝꓲꓸ ꓗꓪ ꓕꓱ ꓡꓱ ꓐꓳ ꓔ ꓡꓳ꓿ 25꓾ ꓠꓴ ꓪꓽ ꓬꓲꓹ ꓧꓪꓽ ꓧꓪꓽ ꓠꓴ ꓪꓽ ꓪꓴ-ꓢ ꓔꓯˍ ꓡꓰ ꓣꓱꓽ ꓙ ꓠꓬ꓾ ꓖꓳ ꓕꓯ ꓬꓲ ꓡꓰ ꓠꓴ ꓪꓽ ꓜꓽ ꓓꓴˍ ꓐꓰ ꓠꓴ ꓪꓽ ꓬꓲꓻ ꓙꓬ ꓔꓯ ꓶꓼ ꓥꓳꓽ ꓙꓱꓽ ꓖꓶˍ ꓥꓳ꓿ ꓠꓴ ꓪꓽ ꓗꓳꓸ ꓡꓳ ꓗꓪ ꓠꓻ ꓫꓵꓽ ꓠꓻ ꓙꓵꓽ ꓣꓴ ꓦ ꓗꓷˍ ꓥꓳ꓿ ꓠꓴ ꓪꓽ ꓟꓵꓽ ꓗꓪ ꓜꓽ ꓠꓵ ꓐꓬ ꓡꓰˍ ꓟ ꓐꓰ ꓞꓳ ꓡꓱꓽ ꓟ ꓟꓽ ꓙꓳ ꓝꓲ꓿ ꓥꓪ ꓡꓰ ꓠꓴ ꓪꓽ ꓦꓬꓼ ꓠꓬꓲ ꓵ ꓟꓲ ꓔꓯ ꓐꓲ ꓡꓰ ꓝꓲˍ ꓥꓳ ꓐꓯꓳ꓿ ꓥꓪ ꓡꓰ ꓠꓴ ꓪꓽ ꓟꓲꓽ ꓙꓬ ꓗꓪ ꓙꓳ ꓛꓱꓽ ꓡꓰ ꓝꓲ ꓓꓴ ꓝꓲ ꓩꓴ ꓗꓷˍ ꓥꓳ꓿ ꓥꓪ ꓡꓰ ꓠꓴ ꓪꓽ ꓛꓲ ꓬꓰ ꓠꓯꓹ ꓟ ꓞꓳ ꓫꓵꓽ ꓟꓵꓽ ꓥ ꓕ ꓑꓳꓸ ꓔꓯ ꓢꓴ ꓔꓴ ꓡ ꓝꓲ ꓢꓲ ꓠꓴ ꓪꓽ ꓔꓯ ꓛꓴꓽ ꓙꓳ ꓢꓴ ꓐꓴ ꓮꓽ ꓙꓵ ꓬꓲ ꓗ ꓔꓯ ꓠꓴ ꓪꓽ ꓔꓯ ꓟꓳꓸ ꓒꓳꓹ ꓢꓲ ꓔꓷꓹ ꓬꓲꓼ ꓙꓰ ꓝꓲˍ ꓥꓳ꓿ ꓕꓱ ꓟ ꓠꓬ ꓮꓽ ꓢꓳ ꓣꓳ ꓫꓸ ꓑꓬ ꓖꓴ ꓢ ꓦꓲ ꓐꓯ ꓗꓷ ꓟ ꓐꓰ ꓕꓲ ꓡꓰ ꓫꓸ ꓑꓬ ꓖꓴ ꓠꓯꓸꓼ ꓗꓪ ꓫꓸ ꓑꓬ ꓔꓬ ꓢꓴ ꓐꓱ ꓶ ꓠꓬ ꓪꓴ-ꓢ ꓡꓰ ꓮ ꓡꓲ ꓐꓯ꓾ ꓜꓽ ꓓꓴ ꓓꓳꓻ ꓓꓴ ꓟꓽ ꓙꓳ ꓟꓽ ꓗꓷ ꓡꓰ ꓝꓲ꓾ ꓜꓽ ꓓꓴ ꓓꓳꓻ ꓓꓴ ꓙꓳ ꓝꓲˍ ꓥꓳ꓿ ꓠꓻ ꓫꓵꓽ ꓠꓻ ꓙꓵꓽ ꓔꓯ ꓠꓴ ꓪꓽ ꓔꓯ ꓐꓰ ꓣꓴ ꓦ ꓗꓷˍ ꓥꓳ꓿ ꓜꓽ ꓠꓱ ꓫꓵꓽˍ ꓟ ꓜꓽ ꓠꓱ ꓜꓽ ꓟꓬꓽ ꓠꓱ ꓟꓬꓽ ꓡ ꓝꓲˍ ꓥꓳ꓿ ꓵ ꓟꓲ ꓐꓲ ꓡꓰ ꓝꓲˍ ꓥꓳ ꓐꓯˍ ꓟ ꓕꓱ ꓟꓬ ꓫꓵꓽ ꓟ ꓪꓴ-ꓢ ꓡꓰ ꓐꓯꓳ꓿ ꓛꓴꓽ ꓙꓳ ꓢꓴ ꓠꓬ ꓠꓴ ꓪꓽ ꓔꓯ ꓛꓴꓽ ꓙꓳ ꓢꓴ ꓟꓽ ꓙꓳ ꓡ꓿ ꓛꓴꓽ ꓙꓳ ꓢꓴ ꓠꓬ ꓗ ꓔꓯ ꓟꓳꓸ ꓢꓲ ꓠꓲ ꓔꓷꓹ ꓬꓰ ꓟ ꓓꓰꓽ ꓥ ꓪ꓿ ꓠꓴ ꓪꓽ ꓟꓲꓽ ꓙꓬ ꓗꓪ ꓠꓬ ꓪꓴ-ꓢ ꓬꓲ ꓐꓬꓽ ꓔꓴ ꓝꓲ ꓩ ꓥꓳ ꓐꓯꓳ꓿ ꓪꓴ-ꓢ ꓓꓴ ꓡꓯꓼ ꓠꓯꓸꓼ ꓗꓪ ꓡꓱꓼ ꓔꓬ ꓢꓴ ꓫ ꓑꓬ ꓖꓴ ꓠꓯꓸꓼ ꓗꓪ ꓑꓬ ꓔꓬ ꓢꓴ ꓐꓴ ꓐꓱ ꓶ ꓠꓽ ꓠꓲꓸ ꓐꓯꓼ ꓮ ꓡꓲ ꓔ ꓡꓲ ꓔ ꓟꓴꓽ ꓖꓪ ꓕꓳ ꓶ 91 ꓕꓱ 7 ꓝꓲꓹ ꓗꓪ ꓡꓯꓼ ꓘꓳ ꓕꓲ ꓔꓴ ꓓꓳꓽ ꓡꓰˍ ꓟꓲ ꓡꓯꓼ ꓶꓸ ꓕꓲ ꓟꓶꓽ ꓓꓳꓽ ꓡꓰˍ ꓟꓲ ꓠꓴ ꓔꓯ ꓮ ꓡꓲ ꓟꓽ ꓗꓷ ꓡꓰ ꓝꓲ ꓐꓯˍ ꓟ ꓡꓰ ꓐꓰ ꓠꓬꓲꓸ ꓟꓲ ꓠꓴˍ ꓐꓰ ꓥꓪ ꓔꓯ ꓫ ꓙ ꓫ ꓙ ꓟ ꓠꓯꓸꓼ ꓗꓪ ꓫ ꓙ ꓠꓹ ꓡ ꓟ ꓠꓬ ꓪꓴ-ꓢ ꓟꓸ ꓘꓶꓽ ꓔꓯ ꓠ ꓠꓹ ꓢꓲ ꓠꓲ ꓬꓲ ꓘꓴꓽ ꓠꓯꓸꓼ ꓗꓪ ꓓꓰ ꓪꓴ-ꓢ ꓦꓶꓻ ꓡ ꓚꓱꓹ ꓪꓴ-ꓢ ꓠꓲꓹ ꓢꓲꓽ ꓡ ꓚꓱꓹ ꓪꓴ-ꓢ ꓗꓹ ꓟꓽ ꓛꓵꓽ ꓚꓱꓹ ꓣꓳ ꓕꓽ ꓬꓰ ꓮꓸ ꓟ ꓠꓬ ꓬꓲ ꓘꓴꓽ ꓠꓯꓸꓼ ꓗꓪ ꓡꓱꓼ ꓔꓬ ꓟ ꓥꓳ꓿ ꓮꓸ ꓓꓯ ꓐꓰ ꓬꓲ ꓪꓽ ꓠꓬ ꓪꓴ-ꓢ ꓓꓴ ꓡꓯꓼ ꓗꓪ ꓟꓽ ꓡꓱꓼ ꓔꓬ ꓬꓲ ꓘꓴꓽ ꓠꓯꓸꓼ ꓗꓪ ꓟꓽ ꓡꓱꓼ ꓔꓬ ꓪꓴ-ꓢ ꓠꓲ ꓕꓽ ꓬꓰ ꓐꓯˍ ꓟ ꓬꓰ ꓗꓪ ꓕꓽ ꓜꓽ ꓐꓯˍ ꓟ ꓜꓽ ꓗꓷ ꓟꓽ ꓥ ꓡ꓿ ꓪꓴꓸ ꓡꓰ ꓟꓸ ꓟꓽ ꓠꓸ ꓕꓽ ꓠꓬ ꓬꓲꓹ ꓓꓰꓽ ꓐꓱ ꓗꓪ ꓐꓰ ꓖꓼ ꓓꓳ ꓩꓴ ꓡ꓿ ꓖꓳ ꓟ ꓡꓰ ꓐꓰ ꓠꓬꓲꓸ ꓟꓲ ꓠꓴˍ ꓐꓰ ꓥꓪ ꓥ ꓟꓲ ꓬꓲ-ꓢꓷ-ꓡꓰ ꓐꓴˍ ꓟꓲ ꓮꓽ ꓟ ꓥ ꓟꓲ ꓪꓴ-ꓢ ꓠꓯꓸꓼ ꓗꓪ ꓔꓬ ꓠꓬ ꓬꓲ ꓔꓯ ꓡꓰ ꓠ ꓠꓹ ꓠꓬ ꓪꓴ-ꓢ ꓐꓯ ꓘꓶ ꓔꓯ ꓡꓰ ꓠ ꓠꓹ ꓠꓬ ꓕꓱ ꓟꓬ ꓫꓵꓽ ꓠꓴ ꓪꓽ ꓔꓯ ꓗꓷ ꓡꓰ ꓝꓲˍ ꓥꓳ꓿ ꓢꓯꓸ ꓔꓬ ꓜꓶꓻ ꓦꓬꓼ ꓟꓲ ꓦꓬꓼ ꓠꓬꓲ ꓐꓲ ꓡꓰ ꓝꓲˍ ꓥꓳ꓿ ꓠꓻ ꓫꓵꓽ ꓔꓯ ꓣꓴ ꓦ ꓗꓷˍ ꓥꓳ꓿ ꓮꓸ ꓫꓵ ꓠꓹ ꓫꓵ ꓛꓴꓽ ꓙꓳ ꓢꓴ ꓠꓴ ꓔꓯ ꓐꓰ ꓙꓲ ꓙꓰˍ ꓥꓳ꓿ ꓗ ꓔꓯ ꓟꓳꓸ ꓢꓲ ꓔꓶꓽ ꓓꓴ ꓟ ꓡꓰ ꓡꓯꓼ ꓟꓽ ꓕꓱ ꓗꓷ ꓡꓰˍ ꓥꓳ꓿ ꓬꓲꓼ ꓤ ꓠꓬꓲ ꓤ ꓐꓴ ꓖꓳ ꓡꓱ ꓥ ꓟꓲ ꓪꓴ-ꓢ ꓓꓴ ꓡꓯꓼ ꓠꓯꓸꓼ ꓗꓪ ꓮꓽ ꓢꓳ ꓫ ꓑꓬ ꓖꓴ ꓕꓱ ꓟ ꓠꓯꓸꓼ ꓗꓪ ꓟꓽ ꓡꓱꓼ ꓔ ꓢꓴ ꓐꓱ ꓶ ꓠꓬ ꓬꓲ-ꓫꓲ-ꓚꓰ 6 ꓕꓱ 12 ꓝꓲꓸ ꓗꓪ꓾ ꓬꓲ-ꓫꓲ-ꓚꓰ 6 ꓕꓱ 12 ꓝꓲꓸ ꓗꓪ ꓕꓯ ꓡꓱ ꓐꓯꓳ꓿ ꓶꓼ ꓤ ꓗꓪ ꓔꓬ ꓢꓴ ꓠꓬ ꓠꓻ ꓓꓱꓽ ꓗꓪ ꓐꓰ ꓫꓵꓻ ꓥꓳ꓿ ꓒ ꓕꓲˍ ꓗꓪ ꓔꓬ ꓢꓴ ꓠꓬ ꓮꓸ ꓕꓽ ꓪꓴꓸ ꓒꓲꓹ ꓗꓪ ꓐꓰ ꓓꓳꓽ ꓡꓰˍ ꓥꓳ꓿ ꓜꓰꓻ ꓞꓹ ꓢꓲ ꓢꓯꓸ ꓔꓬ ꓢꓴ ꓔꓯ ꓠꓬ ꓦꓰꓼ ꓟꓷꓼˍ ꓟ ꓡꓰ ꓫꓵꓻ ꓝꓲˍ ꓥꓳ꓿ ꓪꓴ-ꓢ ꓦꓶꓻ ꓠꓲꓹ ꓑ ꓬꓯꓼ ꓡ ꓠꓬ ꓡꓲ ꓖꓶ ꓓꓴ ꓟꓽ ꓙꓳ ꓐꓯˍ ꓟ ꓬꓲ ꓟꓸ ꓟꓲ ꓥ ꓡꓳ꓿ ꓮ ꓶꓹ ꓶꓻ ꓥ ꓠꓽ ꓥ ꓠꓽ ꓪꓴ-ꓢ ꓡꓰ ꓟꓽ ꓑꓬꓸ ꓟ ꓪ ꓶꓼ ꓤ ꓗꓪ ꓚꓬ ꓠꓬꓹ ꓢꓯꓼ ꓐꓯ ꓕꓱ ꓡꓱ ꓠꓬꓹ ꓕꓯ ꓠꓻ ꓓꓱꓽ ꓟ ꓠꓻ ꓡꓳ ꓙꓳ꓿ ꓠꓻ ꓫꓵ ꓗꓽ ꓓꓴ ꓟ ꓓꓰꓽ ꓕꓲ ꓕꓳ ꓠꓯ ꓑ ꓕꓲ ꓗꓪ ꓔꓬ ꓕꓯ ꓟꓯꓼ ꓘꓶꓽ ꓗꓪ ꓑ ꓕꓲ ꓔꓬ ꓠꓬ ꓮꓸ ꓕꓽ ꓘꓶꓽ ꓗꓪ ꓟꓶꓽ ꓬꓰˍ ꓥꓳ꓾ ꓢꓯꓼ ꓟꓬ ꓖꓴ ꓡꓰˍ ꓥꓳ꓿ ꓠꓻ ꓓꓱꓽ ꓠꓲ ꓖꓶ ꓟꓽ ꓫꓵ ꓡꓺꓳ꓾ ꓮꓸ ꓕꓽ ꓠꓲ ꓖꓶ ꓟꓽ ꓟꓶꓽ ꓬꓰꓳ꓾ ꓕꓲ ꓠꓶꓸ ꓤ ꓜꓰꓻ ꓡꓰꓳ ꓐꓰ ꓓꓵꓽ ꓙˍ ꓕꓯ ꓦꓰꓼ ꓟꓷꓼˍ ꓟ ꓡꓰ ꓫꓵꓽˍ ꓥꓳ ꓙꓳ꓿ ꓮꓽ ꓔꓳˍ ꓟꓽ ꓥ꓿ ꓮ ꓡꓲ ꓬꓲ ꓡꓱꓼ ꓖꓴ ꓗꓪ ꓟꓽ ꓡꓱꓼ ꓠꓬꓹ ꓕꓯ ꓕꓱ ꓡꓱ ꓡꓻˍ ꓥꓳ꓿ ꓮ-ꓟꓳ-ꓢꓲ 5 ꓕꓱ 19 ꓝꓲꓸ ꓗꓪ 5 ꓕꓱ 19 ꓝꓲꓸ ꓗꓪ ꓕꓱ ꓡꓱ ꓐꓳ ꓔꓺꓳ꓿ ꓡ ꓞꓳ ꓕꓲ ꓣꓳ ꓠꓬ ꓡꓽ ꓢꓯꓹ ꓔꓯˍ ꓐꓰ ꓛꓰꓹ ꓙꓰˍ ꓕꓯ ꓪꓴꓻ ꓔꓯ ꓔꓳꓹ ꓜꓳꓽˍ ꓟ ꓡꓰ ꓐꓰ ꓥ ꓠꓬ ꓦꓲ ꓠꓯꓸꓼ ꓗꓪ ꓓꓵꓽ ꓡꓰ ꓢꓲ ꓗꓷ ꓛꓲ ꓗꓪ ꓡꓯꓼ ꓒꓯꓹ ꓔꓳꓹ ꓗꓷ ꓠꓬ ꓩꓴ ꓡꓲꓽ ꓕꓳꓹ ꓡꓰˍ ꓟ ꓡꓰ ꓐꓰ ꓗꓹ ꓟ ꓦꓬꓼ ꓠꓬꓲ ꓥꓳ꓿ ꓮꓸ ꓫꓵ ꓦꓬꓼ ꓠꓬꓲ ꓥ꓾ ꓬꓲꓹ ꓧꓳꓽ ꓧꓪꓽ ꓦꓶꓻ ꓠꓲꓹ ꓦꓬꓼ ꓠꓬꓲ ꓗꓪ ꓕꓱ ꓡꓱ ꓡꓻ ꓪꓴꓸ ꓫꓵꓽ ꓥ ꓪ꓿ ꓡꓽ ꓢꓯꓹ ꓟ ꓠꓲ ꓖꓼ ꓢꓲ ꓔꓷꓹ ꓟꓽ ꓘꓴ ꓢꓲ ꓠꓲ ꓮꓽ ꓡ ꓡꓰ ꓟꓽ ꓡꓲ ꓬꓰꓳ ꓓꓵꓽ ꓙˍ ꓟ ꓗꓪ ꓪꓴꓻ ꓟ ꓕꓲ ꓝꓸ ꓖꓼ ꓝꓸ ꓖꓰ ꓡ꓿ ꓮ ꓠ ꓡꓰ ꓟꓽ ꓬꓰꓳ ꓟ ꓐꓯ ꓢꓲ ꓠꓲ ꓔꓷꓹ ꓔꓯ ꓔꓷꓹ ꓔꓷꓹ ꓔꓯ ꓖꓪ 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 ꓦꓲ ꓘꓴꓻ ꓛꓲ ꓤ ꓧꓶꓽ ꓐꓯ ꓢꓲ ꓠꓲ ꓗꓷ ꓛꓲ ꓐꓽ ꓖꓽ ꓕꓱ ꓡꓱ ꓔꓳꓹ ꓬꓲ ꓕꓽ ꓪꓴꓸ ꓗꓪ ꓩꓴ ꓟ ꓠꓬꓽ ꓐꓴ ꓢꓲ ꓠꓲ ꓔꓱ ꓔꓴ ꓕꓲ ꓖ ꓡꓲ ꓡꓰ ꓠꓬꓲꓽ ꓖ ꓡꓲ ꓟꓽ ꓓ꓾ ꓠꓬꓲꓽ ꓖ ꓡꓲ ꓡꓰ ꓢ ꓖ ꓡꓲ ꓟꓽ ꓓ꓿ ꓮꓸ ꓫꓵ ꓪꓴꓸ ꓠꓬꓲ ꓥ ꓡ꓿ ꓪꓴ-ꓢ ꓠꓯꓸꓼ ꓗꓪ ꓟꓽ ꓡꓱꓼ ꓔꓬ ꓟ ꓫ ꓑꓬ ꓖꓴ꓾ ꓪꓴ-ꓢ ꓠꓯꓸꓼ ꓗꓪ ꓟꓽ ꓔꓬ ꓟ ꓡ ꓞꓳ ꓔꓯ ꓠꓬ ꓕꓲ ꓗꓪ ꓡꓲ ꓖꓪ ꓜꓴ ꓡꓰ ꓖꓪ ꓪꓴ ꓡꓰ ꓮ ꓡꓲ ꓡꓰ ꓡꓲ ꓙꓰ ꓙꓱ ꓟꓽ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓠꓯꓸꓼ ꓗꓪ ꓪꓴ-ꓢ ꓦꓶꓻ ꓠꓲꓹ ꓬꓯꓼ ꓡ ꓟ ꓦꓬꓼ ꓠꓬꓲ ꓠꓯꓸꓼ ꓗꓪ ꓪꓴ-ꓢ ꓡꓰ ꓢꓲ ꓫꓬꓻ ꓙ ꓟꓽ ꓥ ꓠꓬ ꓣꓳ ꓫꓬꓻ ꓙ ꓐ ꓡ ꓡ꓿ ꓣꓳ ꓓꓻ ꓣꓳ ꓫꓸ ꓟꓽ ꓠ꓿ ꓠꓯ ꓬꓲ ꓟꓲꓽ ꓣꓳ ꓟꓶ ꓟꓶꓽ ꓦ ꓕꓲ ꓠꓬꓲꓽ ꓠꓬ ꓜꓯꓼ ꓖꓪ ꓔ ꓐꓯ ꓮꓸ ꓙꓬ ꓕꓱ ꓟꓴ ꓕꓱ ꓟꓴ ꓟꓶ ꓡꓳ꓿ ꓠꓴ ꓗꓽ ꓗꓴꓸ ꓡ ꓗꓽ ꓟꓽ ꓐ ꓡ꓿ ꓪꓴ-ꓢ ꓔꓯ ꓣꓳ ꓪꓽ ꓪꓴꓽ ꓘꓴ ꓢꓲ ꓔꓬ ꓟꓽ ꓥ꓿ ꓟꓵꓽ ꓟ ꓓꓵ ꓡ꓾ ꓟꓵꓽ ꓟ ꓓꓵ ꓡ ꓖꓶ ꓖꓶ ꓗ ꓡ ꓕꓽ ꓠꓴ ꓮ ꓡꓲ ꓬꓰ ꓐꓯ ꓠꓴ ꓬꓰ ꓗꓴꓸ ꓡ ꓬꓲ ꓟꓽ ꓘꓴ꓿ ꓪꓴ-ꓢ ꓠꓯꓸꓼ ꓗꓪ ꓟꓽ ꓡꓱꓼ ꓢꓴ ꓔ ꓥ ꓮ ꓡꓲ ꓥ ꓟꓲ ꓮꓽ ꓟꓬꓹ ꓫꓵꓽ ꓕꓲ ꓗ ꓟꓽ ꓥ ꓕꓲ ꓗ ꓘꓶꓻ ꓡꓶꓽ ꓓꓴ ꓐꓯ ꓡꓰ ꓐꓯ ꓖꓴ ꓟꓽ ꓓ꓿ ꓕꓱ ꓡꓱ ꓔ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓮ ꓕꓯ ꓥ ꓟꓲ ꓪꓴ-ꓢ ꓠꓯꓸꓼ ꓗꓪ ꓡꓱꓼ ꓐꓯˍ ꓟ ꓠꓬ ꓪꓴ-ꓢ ꓔꓯ ꓠꓲꓹ ꓟ ꓕꓽ ꓫꓸ ꓡꓰ ꓝꓲ꓾ ꓢꓲꓽ ꓫꓬ ꓟ ꓔꓯ ꓠꓲꓹ ꓟ ꓕꓽ ꓠ ꓡꓰ ꓝꓲ꓾ ꓣꓳ ꓠꓲꓹ ꓠꓵˍ ꓟ ꓣꓳ ꓢꓲ ꓒꓽ ꓬꓰ-ꓢꓴ ꓗꓹ ꓟꓽ ꓛꓵꓽ ꓐꓰ ꓕꓽ ꓗꓷ ꓡꓰ ꓝꓲ꓿ ꓪꓴꓸ ꓡꓰ ꓔ ꓕꓽ ꓠꓲ ꓪꓴ-ꓢ ꓠꓯꓸꓼ ꓗꓪ ꓡꓱꓼ ꓔꓬ ꓟ ꓥꓳ꓿ ꓠꓬꓲꓸ ꓟꓲ ꓟꓳꓼ ꓡꓳ ꓠꓯꓸꓼ ꓗꓪ ꓣꓳ ꓙꓻ ꓡꓯꓽ ꓘꓳ ꓗꓷ ꓟ ꓪꓴ-ꓢ ꓟꓸ ꓟꓲ ꓕꓱ ꓟ ꓠꓬ ꓙꓲꓽ ꓙꓲꓽ ꓚꓲꓸ ꓦ ꓕꓲ ꓘꓶꓽ ꓖꓶ ꓚꓲꓸ ꓟꓽ ꓟꓶ ꓥꓳ ꓐꓯ ꓠꓬ ꓮꓽ ꓔꓳ ꓞꓳ ꓫꓵꓽ ꓪ ꓡꓳꓸ ꓘꓶꓸ ꓧꓪꓽ ꓞꓷꓹ ꓮꓽ ꓔꓳ ꓖꓴ꓾ ꓟꓳꓻ ꓓꓳ ꓧꓪꓽ ꓞꓷꓹ ꓮꓽ ꓔꓳ ꓖꓴ꓾ ꓬꓲ ꓖꓽ ꓡꓰ ꓟꓽ ꓥ ꓟꓽ ꓚꓵꓹ ꓡ꓾ ꓬꓲ ꓐꓵꓽ ꓟꓽ ꓙꓳ꓿ ꓖꓳ ꓡꓱ ꓠꓬ ꓮ ꓡꓲ ꓕꓲ ꓫꓵꓽ ꓟꓽ ꓚꓵꓹ ꓡ ꓐꓯ ꓖꓶ꓾ ꓮꓸ ꓫꓵ ꓟꓽ ꓚꓵꓸ ꓟꓶ ꓐꓯ ꓖꓶ꓾ ꓮ ꓠꓬꓲꓸ ꓟꓲ ꓕꓲ ꓠꓽ ꓟ ꓗꓪ ꓟꓸ ꓒ ꓮꓸ ꓫꓵ ꓚꓸ ꓗꓪ ꓛꓲ ꓠꓲ꓾ ꓮ ꓡꓲ ꓐꓯ ꓗꓪ ꓛꓲ ꓠꓲ ꓐꓯ꓿ ꓮ ꓑ ꓠꓴꓽ ꓪꓽ ꓦꓲ ꓡꓲ ꓟ ꓔꓯ ꓚꓸ ꓐꓳ꓿ ꓳꓸ ꓟ ꓔꓯ ꓚꓵꓸ ꓦ꓿ ꓮ ꓟꓶ ꓕꓲ ꓘꓶꓽ ꓟ ꓡꓰ ꓮꓸ ꓫꓵ ꓗꓹ ꓚꓸ ꓗꓪ ꓛꓲ ꓠꓲ꓿ ꓬꓲ-ꓙꓲ ꓟꓵꓽ ꓗꓪ ꓜꓽ ꓪꓴꓽ ꓫꓵꓻ ꓡ ꓕꓯ ꓮ ꓣꓳ ꓫꓵꓽ ꓟ ꓗꓹ ꓘꓶꓽ ꓟꓲꓸ ꓙꓳ꓿ ꓳꓸ ꓟ ꓚꓵꓸ ꓦ꓿ ꓮ ꓕꓽ ꓠꓬ ꓮ ꓟꓶ ꓕꓲ ꓘꓶꓽ ꓡꓰ ꓢ ꓘꓶꓽ ꓥꓳ ꓙꓰ ꓠꓲ ꓮ ꓟꓶ ꓕꓲ ꓘꓶꓽ ꓟ ꓮꓸ ꓫꓵ ꓥ ꓐꓯ ꓕꓽ ꓠꓽ ꓠꓲ꓿ ꓳ ꓖꓳ ꓪꓴꓽ ꓟ ꓡ ꓧꓳꓽ ꓦꓲ ꓗꓪ ꓠꓬ ꓠꓬꓲ ꓟꓳ ꓒꓲꓼ ꓑꓶꓽ ꓓꓰꓹ ꓐꓳ ꓟ ꓗꓪ ꓙꓳ ꓠꓬꓲ ꓟꓳ ꓒꓲꓼ ꓙꓳ ꓟꓶ ꓛꓬ ꓫꓵꓽ ꓫꓵ ꓟ ꓞꓳ ꓛꓵꓽ ꓦ ꓙꓳ ꓐ ꓪꓴꓸ ꓡꓲ ꓚꓵ ꓡ ꓠꓬꓲ ꓟꓲ ꓕꓲ ꓠꓬꓲ ꓡꓴ ꓘꓶꓸ ꓧꓪꓽ ꓞꓷꓹ ꓒꓵꓽ ꓖꓴ ꓖꓶ ꓚꓵꓽ ꓡꓳ꓿ ꓖꓳ ꓡꓱ ꓥ ꓟ ꓑꓶꓸ ꓓꓴ ꓪꓴ-ꓢ ꓠꓯꓸꓼ ꓗꓪ ꓫꓸ ꓑꓬ ꓖꓴ ꓦꓲ ꓢ ꓦꓲ ꓙꓳˍ ꓟ ꓡꓰ ꓐꓰ ꓠꓴˍ ꓐꓰ ꓥꓪ ꓥ ꓟꓲ ꓪꓴ-ꓢ ꓓꓵ ꓡꓯꓼ ꓠꓯꓸꓼ ꓗꓪ ꓫꓸ ꓑꓬ ꓪꓴ-ꓢ ꓟꓽ ꓠꓲꓹ ꓒꓴˍ ꓟ ꓮꓽ ꓙꓵ ꓔꓯ ꓠꓽ ꓩꓴ ꓕꓱ ꓡꓱ ꓬꓰˍ ꓟ ꓗꓪ ꓐꓰ ꓟꓲ ꓠꓯ ꓗꓪ ꓢꓯꓸ ꓔꓯ ꓥ ꓟꓲ ꓣꓳ ꓐꓱ ꓶ ꓠꓬ ꓶꓼ ꓙꓳ ꓫꓱꓹ ꓙꓳˍ ꓥꓳ꓿ ꓟꓴꓽ ꓗꓪ ꓕꓯꓽ ꓢꓲ ꓗꓪ ꓕꓲ ꓞꓲꓼ ꓕꓲ ꓑ ꓢꓯꓼ ꓟꓬˍ ꓟꓲ ꓣꓳ ꓦ ꓡꓱ ꓢꓴ ꓐꓴ ꓠꓬ ꓠꓬꓲꓽ ꓝꓸ ꓙꓳ ꓫꓵꓽ ꓥ꓿ ꓟꓲ ꓠꓯ ꓗꓪˍ ꓟꓲ ꓟꓶ꓾ ꓟꓴꓽ ꓗꓪ ꓗꓪˍ ꓟꓲ ꓟꓶ ꓕꓱ ꓡꓱ ꓡꓻ ꓫꓵꓽ ꓥ꓿ ꓟꓽ ꓙꓲˍ ꓟ ꓪꓴ-ꓢ ꓔꓯ ꓟꓽ ꓒꓵꓽ ꓢꓴ ꓥ ꓟꓲ ꓟꓲ ꓠꓯ ꓗꓪˍ ꓟꓲ ꓫꓸ ꓡꓰ ꓟꓶ ꓐꓬ ꓡꓰ ꓛꓬꓼ ꓟꓵˍ ꓔꓳ ꓗꓪˍ ꓟꓲ ꓕꓲ ꓞꓲꓼ ꓕꓲ ꓑ ꓕꓱ ꓡꓱ ꓠꓬꓲꓽ ꓕꓲ ꓠꓬꓲꓽ ꓕꓲ ꓓꓯ ꓠꓬꓲ ꓫꓵꓽ ꓥ ꓟ ꓑꓶꓸ ꓓꓴ ꓮ ꓡꓲ ꓥ ꓟꓲ ꓪꓴ-ꓢ ꓠꓯꓸꓼ ꓗꓪ ꓪꓴ-ꓢ ꓡꓰ ꓫꓸ ꓑꓬ ꓖꓴ ꓬꓰ ꓔ ꓟ ꓗꓪ ꓪꓴ-ꓢ ꓓꓵ ꓡꓯꓼ ꓠꓯꓸꓼ ꓗꓪ ꓐꓹ ꓐ ꓐꓰ ꓢꓲꓽ ꓫꓬ ꓟ ꓠꓯꓸꓼ ꓗꓪ ꓫꓸ ꓑꓬ ꓖꓴ ꓬꓰ ꓡꓯ ꓐꓯ ꓢꓲ ꓠꓲ ꓠꓬꓲ ꓟꓲ ꓟꓳꓼ ꓡꓳ ꓗꓪ ꓢꓯꓼ ꓖꓶ ꓙ ꓡꓯꓽ ꓘꓳ ꓗꓷ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓸ ꓔꓲ ꓪꓽ ꓘꓴˍ ꓪꓴꓽ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓴ꓿ ꓟꓲ ꓠꓯ ꓕꓱ ꓟ ꓠꓯꓸꓼ ꓗꓪ ꓠꓴ ꓦꓶꓻ ꓠꓲꓹ ꓑ ꓬꓯꓼ ꓡ ꓠꓬ ꓥꓪ ꓠꓴ ꓠꓬ ꓬꓲ ꓛꓰꓹ ꓑꓬ ꓠꓬ ꓖꓴ ꓟꓽ ꓙꓳ꓿ ꓮ ꓡꓲ ꓗꓪˍ ꓟꓲ ꓮ ꓡꓲ ꓬꓰ ꓟꓽ ꓠ ꓓꓴ ꓟ ꓥ ꓪ꓿ ꓖꓳ ꓡꓱ ꓥ ꓟꓲ ꓢꓲꓽ ꓫꓬ ꓕꓳ ꓶ ꓗꓪ ꓡꓳꓸ ꓠꓬ ꓕꓯ ꓪꓴ-ꓢ ꓠꓬ ꓪꓽ ꓠꓬꓲ ꓠꓬꓲˍ ꓡꓰ ꓠꓴ ꓤ ꓠꓴ ꓠꓵ ꓔꓯ ꓫꓸ ꓑꓬ ꓖꓴ ꓙꓳ ꓖꓶ ꓔ꓿ ꓖꓳ ꓡꓱ ꓠꓬꓲ ꓥꓪ ꓠꓴꓽ ꓠꓬ ꓠꓴ ꓫꓸ ꓑꓬ ꓖꓴ ꓠꓯꓸꓼ ꓗꓪ ꓡꓱꓼ ꓐ ꓡ ꓠꓹ ꓟ꓾ ꓠꓴꓽ ꓪꓽ ꓦꓲ ꓡꓲ ꓗꓪ ꓔꓬ ꓢꓴ ꓐꓴ ꓠꓬ ꓠꓴꓽ ꓪꓽ ꓘꓶꓽ ꓠ ꓠꓹ ꓟ ꓡꓰ ꓐꓰ꓾ ꓢꓲ ꓒꓽ ꓠꓯꓸꓼ ꓗꓪ ꓔꓬ ꓢꓴ ꓠꓬ ꓢꓲ ꓒꓽ ꓐꓯ ꓘꓶꓽ ꓔꓯ ꓠ ꓠꓹ ꓢꓲ ꓠꓲꓹ ꓡꓶꓸ ꓢꓶꓽ ꓡꓶꓸ ꓢꓴ ꓒꓬꓱꓼ ꓡ ꓝꓲ꓿ ꓟꓸ ꓟꓲ ꓕꓱ ꓟ ꓠꓲꓽ ꓟ ꓠꓯꓸꓼ ꓗꓪ ꓗꓶ ꓔ ꓢꓲ ꓔꓳꓹ ꓜꓳꓽˍ ꓟ ꓫꓵꓽ ꓪ ꓦꓬꓼ ꓠꓬꓲ ꓠꓯꓸꓼ ꓗꓪ ꓐꓹ ꓐ ꓔꓯ ꓠꓲꓹ ꓟ ꓟꓽ ꓫꓸ ꓡꓰ ꓠꓹ ꓟ ꓥꓪ ꓠꓴꓽ ꓞꓳ ꓙꓳˍ ꓟ ꓮꓽ ꓙꓵ ꓗꓪ ꓠꓴ ꓢꓲꓽ ꓫꓬ ꓟ ꓦ ꓡꓰ ꓥꓪ ꓠꓴꓽ ꓔꓯ ꓙꓵꓽ ꓙ ꓡꓯ꓿ ꓫꓸ ꓟꓴ ꓠꓴ ꓗꓪ ꓐꓰ ꓠꓴ ꓡꓯꓼ ꓒꓯꓹ ꓗꓪ ꓐꓰ ꓗꓳꓸ ꓐꓳ ꓕꓲ ꓖꓼ ꓟꓲ ꓓꓳ ꓬꓰ ꓢꓴ ꓕꓽ ꓗꓷ ꓡꓰ ꓝꓲ꓾ ꓟꓸ ꓟꓲ ꓕꓽ ꓟꓲ ꓡꓰ ꓝꓲ꓾ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿